ꓬꓰ-ꓢꓴ ꓠꓬ ꓫꓵꓻ ꓢꓲꓽ ꓒ ꓔꓯ ꓧꓪꓸ ꓡꓰ ꓕꓯ ꓫꓵꓻ ꓟꓵꓽ ꓗꓪ ꓙꓰ ꓢꓲ ꓠꓬꓲ ꓟꓸ ꓟꓲ ꓚ ꓣꓳ ꓕꓱ ꓡꓱ ꓐꓯ ꓔ ꓥ꓿ ꓣꓳ ꓕꓳ ꓶ ꓗꓪ ꓕꓱ ꓡꓱ ꓐꓯ ꓔ ꓫꓵꓽ꓾ ꓧꓪ ꓒꓴ ꓕꓳ ꓶ ꓗꓪ ꓡꓰ ꓕꓱ ꓡꓱ ꓐꓯ ꓔ ꓥꓳ꓿ ꓪ ꓡꓯ ꓟꓲ ꓶꓼ ꓓꓳ ꓚ ꓟ ꓐꓰ ꓕꓱ ꓗꓪ ꓚ ꓣꓳ ꓐꓯˍ ꓟ ꓐꓯ ꓘꓶ ꓟꓽ ꓫꓱꓸ ꓡꓯꓽ ꓘꓳ ꓥ꓿ ꓚꓰ ꓥꓳꓽ ꓗꓪ ꓐꓯˍ ꓕꓯ ꓲ-ꓪ-ꓖꓰ-ꓡꓲ-ꓢꓳ ꓕꓱ ꓡꓱ ꓐꓯ ꓔ ꓥ꓿ ꓲ-ꓪ-ꓖꓰ-ꓡꓲ-ꓢꓳ ꓕꓱ ꓡꓱ ꓐꓯˍ ꓕꓯ ꓶꓼ ꓓꓳ ꓚ ꓬꓰ ꓥ ꓐꓯ ꓫꓵꓽ ꓥ꓿ ꓲ-ꓪ-ꓖꓰ-ꓡꓲ-ꓢꓳ ꓐꓯˍ ꓟ ꓕꓱ ꓗꓪ ꓚꓳ ꓡ ꓥ꓿ ꓲ-ꓪ-ꓖꓰ-ꓡꓲ ꓐꓯˍ ꓟ ꓡꓳ ꓟꓲ ꓥꓪ ꓲ-ꓪ-ꓖꓰ-ꓡꓲ ꓐꓯ ꓕꓯ ꓟ ꓕꓱ ꓗꓪ ꓚꓳ ꓡ ꓥ ꓥ꓿ ꓦꓲ-ꓡꓲ ꓥꓳ꓿ ꓲ-ꓪ-ꓖꓰ-ꓡꓲ-ꓢꓳ ꓐꓯ ꓕꓯ ꓟ ꓠꓲ ꓶꓼ ꓓꓳ ꓚ ꓥ ꓐꓯ ꓫꓵꓽ꓿ ꓶꓼ ꓓꓳ ꓠꓽ ꓬꓰ-ꓢꓴ ꓙꓲ-ꓢꓴ ꓓꓳ ꓥ꓿ ꓶꓼ ꓓꓳ ꓫꓱꓹ ꓓꓳ ꓚ ꓕꓯ ꓶꓼ ꓓꓳ ꓫꓱꓹ ꓓꓳ ꓕꓱ ꓟ ꓔꓯ ꓙꓲ ꓢꓲ ꓘꓳ ꓣꓴ ꓗꓷ ꓢꓴ ꓠꓬ ꓢꓯꓼ ꓟꓬ ꓝꓸ ꓟꓶˍ ꓫꓵꓽ꓿ ꓫꓴꓹ ꓣꓴˍ ꓟ ꓟꓶˍ ꓫꓵꓽ꓿ ꓪꓴꓸ ꓡꓯ ꓟꓲ ꓮ ꓟꓶ ꓕꓱ ꓗꓪ ꓚ ꓣꓳ ꓐꓯˍ ꓟ ꓥ꓾ ꓪꓴꓽ ꓟꓵꓽ ꓗꓪ ꓙꓰ ꓢꓲ ꓚ ꓬꓰ ꓥ ꓐꓯ ꓠꓴ ꓟ ꓠꓲ ꓕꓱ ꓕꓲ ꓘꓶꓽ ꓟ ꓟꓽ ꓥ꓿ ꓟꓸ ꓟꓲ ꓚ ꓶꓼ ꓓꓳ ꓚ ꓟ ꓕꓱ ꓕꓲ ꓘꓶꓽ ꓟꓽ ꓥ꓿ ꓘꓯ-ꓣꓴ-ꓢꓳ ꓢꓲ ꓐꓯ ꓔ ꓫꓵꓽ꓿ ꓘꓯ-ꓣꓴ-ꓢꓳ ꓐꓯ ꓕꓯ ꓠꓬ ꓐꓯ ꓑꓶ ꓕꓱ ꓡꓱ ꓐꓯ ꓢꓲ ꓥ ꓫꓵꓽ꓿ ꓐꓯ ꓑꓶ ꓬꓰ ꓫꓵꓽ ꓓꓳꓽ ꓜꓳ ꓬꓰ ꓫꓵꓽ ꓥ꓿ ꓬꓲ ꓓꓳꓽ ꓕꓲ ꓫꓵꓽ ꓐꓯ ꓟꓸ ꓖꓶ ꓬꓰ ꓫꓵꓽ꓿ ꓘꓯ-ꓣꓴ-ꓢꓳ ꓐꓯˍ ꓟ ꓠꓬ ꓶꓼ ꓓꓳ ꓫꓱꓹ ꓓꓳ ꓟꓽ ꓥ ꓐꓯ ꓫꓵꓽ ꓥ꓿ ꓑ ꓙꓽ ꓢꓲ ꓠꓬꓲ ꓙꓲ ꓢꓲ ꓘꓳ ꓣꓴ ꓢꓲ ꓢꓯꓼ ꓟꓬ ꓝꓸ ꓟꓶˍ ꓕꓲ ꓫꓵꓽ ꓟ ꓟꓽ ꓥ ꓐꓯ ꓫꓵꓽ꓿ ꓮ ꓡꓲ ꓐꓯ ꓠꓬ ꓪꓴꓽ ꓟꓵꓽ ꓗꓪ ꓫꓵꓻ ꓢꓲꓽ ꓒ ꓡꓰ ꓦ ꓡꓱ ꓢꓴ ꓦ ꓡꓱ ꓕꓲ ꓗꓪ ꓗꓷ ꓔ꓾ ꓟꓽ ꓦ ꓡꓱ ꓢꓴ ꓦ ꓡꓱ ꓕꓲ ꓗꓪ ꓗꓷ ꓔ꓿ ꓡꓯꓸ ꓟꓲ ꓕꓲ ꓟ ꓕꓲ ꓛꓱꓽ ꓠꓬꓲꓽ ꓗꓳꓸ ꓚ ꓠꓬꓲ ꓡꓳ ꓘꓳꓽ ꓓꓽ ꓟ ꓙꓳˍ ꓠꓴ ꓥ꓿ ꓮ ꓓꓽ ꓖꓳ ꓑꓳꓸ ꓮ-ꓐ-ꓡ-ꓦ ꓕꓲ ꓛꓱꓽ ꓗꓪ ꓡ-ꓢ-ꓣꓴ ꓕꓲ ꓛꓱꓽ ꓗꓪ ꓟ ꓦ ꓡꓱ ꓢꓴ ꓐꓴ ꓦ ꓕꓱ ꓟ ꓔꓯ ꓘꓯ-ꓣꓴ-ꓢꓳ ꓬꓰ ꓬꓰ ꓫꓵꓽ꓾ ꓐꓯ ꓑꓶ ꓬꓰ ꓫꓵꓽ꓿ ꓮꓸ ꓫꓵ ꓓꓳꓽ ꓐꓯ ꓑꓶ ꓬꓰ ꓥ꓾ ꓧꓪꓸ ꓡꓰ ꓟ ꓓꓳꓽ꓿ ꓮꓸ ꓫꓵ ꓒ ꓔꓯ ꓧꓪꓸ ꓡꓰ ꓥ꓾ ꓫꓵꓻ ꓢꓲꓽ ꓒ ꓔꓯ ꓧꓪꓸ ꓡꓰꓳ꓾ ꓠꓴ ꓪꓽ ꓓꓳ ꓡ ꓓꓻꓳ ꓕꓱ ꓡꓱ ꓐꓯ ꓫꓵꓽ ꓥ꓿ ꓮ ꓠꓬꓲ ꓪꓴꓽ ꓟꓵꓽ ꓗꓪ ꓦ ꓡꓱ ꓢꓴ ꓐꓴ ꓦ ꓐꓱ ꓦ ꓟ ꓕꓱ ꓟ ꓔꓯ ꓧꓳꓽ ꓓꓳ ꓡ ꓥ꓿ ꓬꓰ-ꓢꓴ ꓡꓰ ꓧꓳꓽ ꓓꓳ ꓡ ꓕꓯ ꓡꓰ ꓗꓪ ꓧꓳꓽ ꓩꓴ ꓬꓰ ꓪ꓿ ꓙꓲ-ꓢꓴ ꓐꓰ ꓕꓲ ꓪꓺꓼ ꓫꓵꓻ ꓢꓴ ꓕꓲ ꓣꓳ ꓔꓯ ꓠꓴ ꓠꓬꓲꓸ ꓠꓬꓲ ꓠꓴ ꓐꓰ ꓥꓪ ꓠꓬ ꓙꓳ ꓢ ꓖꓴ ꓗꓪ ꓙꓰˍ ꓥꓳ ꓕꓱ ꓡꓱ ꓐꓯˍ ꓥ꓿ ꓒ-ꓣ-ꓓꓲ-ꓢꓴ ꓗꓪ ꓙꓰˍ ꓥꓳ꓿ ꓮ ꓔꓯ ꓒ-ꓣ-ꓓꓲ ꓐꓯˍ ꓟ ꓐꓰ ꓙꓳ ꓢ ꓖꓴ ꓐꓯˍ ꓟ ꓠꓬ ꓕꓲ ꓟꓵꓽ ꓡꓰ꓿ ꓪꓴꓽ ꓟꓵꓽ ꓕꓱ ꓟ ꓟꓽ ꓥ ꓥ꓿ ꓦ ꓡꓱ ꓢꓴ ꓐꓴ ꓦ ꓔꓬ ꓖꓴ ꓟꓵꓽ꓿ ꓮ ꓔꓯ ꓕꓱ ꓗꓪ ꓪꓴꓽ ꓟꓵꓽ ꓗꓪ ꓟ ꓦ ꓡꓱ ꓢꓴ ꓦ ꓔꓯ ꓬꓰ-ꓢꓴ ꓡꓰ ꓧꓳꓽ ꓓꓳ ꓡ ꓕꓯ ꓒ-ꓣ-ꓓꓲ ꓗꓪ ꓧꓳꓽ ꓔꓯꓹ ꓙꓳ ꓥ꓿ ꓟꓴꓽ ꓗꓪ ꓢ ꓔꓱꓹ ꓐꓯˍ ꓥ ꓒ-ꓣ-ꓓꓲ ꓟ ꓠꓬ ꓮ ꓔꓯ ꓫꓵꓻ ꓟꓵꓽ ꓪꓳꓽ ꓟꓵꓽ ꓕꓱ ꓟ ꓠꓬ ꓟꓲ ꓠꓯ ꓘꓴꓽ ꓗꓪ ꓐꓯ ꓔꓬ ꓫꓵꓽ꓿ ꓠꓲꓽ ꓟꓵꓽ ꓢꓲ ꓟꓵꓽ ꓥ ꓙꓳ ꓟꓲ ꓠꓯ ꓘꓴꓽ ꓠꓯ ꓞꓲꓹ ꓟ ꓟꓵꓽ ꓖꓳ ꓗꓪ ꓐꓰ ꓘꓴ ꓓꓳ ꓡ ꓢꓲ ꓠꓬꓲ ꓟꓴꓽ ꓗꓪ ꓢ ꓔꓱꓹ ꓙꓳ ꓢ ꓖꓴ ꓗꓪ ꓧꓳꓽ ꓔꓯꓹ ꓙꓳ ꓕꓱ ꓡꓱ ꓐꓯˍ ꓥ꓿ ꓖꓳ ꓡꓱ ꓠꓬꓲ ꓬꓰ-ꓢꓴ ꓫꓵꓻ ꓢꓲ ꓢꓯꓸ ꓡ ꓔ ꓑꓳꓸ ꓙꓳ ꓢ ꓖꓴ ꓦ ꓡꓱ ꓢꓴ ꓠꓬ ꓙꓳ ꓢ ꓖꓴ ꓗꓪ ꓙꓰ꓾ ꓟꓽ ꓦ ꓡꓱ ꓢꓴ ꓠꓬ ꓟꓸ ꓟꓲ ꓟꓵꓽ ꓗꓪ ꓔꓬ꓿ ꓖꓳ ꓡꓱ ꓠꓬ ꓟꓽ ꓦ ꓡꓱ ꓢꓴ ꓮꓽ ꓟ ꓫꓬ ꓟꓲ ꓟꓸ ꓟꓲ ꓟꓵꓽ ꓗꓪ ꓙꓰ꓾ ꓦ ꓡꓱ ꓢꓴ ꓫꓵꓻ ꓐꓷˍ ꓠꓬ ꓟꓸ ꓟꓲ ꓟꓵꓽ ꓟꓽ ꓙꓰ ꓙꓰ ꓠꓴ ꓙꓳ ꓢ ꓖꓴ ꓗꓪ ꓙꓰ꓿ ꓠꓬꓲꓸ ꓠꓬꓲ ꓕꓱ ꓡꓱ ꓥꓳ ꓥ꓿ ꓠꓬꓲꓸ ꓠꓬꓲ ꓗꓪ ꓛꓲ ꓬꓰ-ꓢꓴ ꓝꓮꓲ ꓕꓲ ꓧꓪꓸ ꓡ ꓗꓪ ꓛꓲˍ ꓟꓲ ꓬꓲ ꓕꓱ ꓡꓱ ꓥꓳ꓿ ꓫꓵꓻ ꓢꓲꓽ ꓒ ꓔꓯ ꓬꓰ-ꓢꓴ ꓧꓪ ꓡꓰꓳ ꓥ꓿ ꓖꓳ ꓡꓱ ꓠꓬꓲ ꓟꓸ ꓟꓲ ꓕꓲ ꓡꓱ ꓫꓵꓽ ꓙꓽ ꓜꓲꓼ ꓫꓸ ꓟ ꓮꓽ ꓟꓬꓹ ꓫꓵꓽ ꓙꓳˍ ꓥ ꓥ꓿ ꓖꓳ ꓡꓱ ꓠꓬꓲ ꓚꓲ ꓛꓬ ꓟꓲ ꓢꓳ꓾ ꓟꓸ ꓢꓴ ꓔꓯˍ ꓟꓲ ꓢꓳ꓾ ꓪꓴ-ꓢ ꓔꓯˍ ꓟꓲ ꓓꓰꓽ꓾ ꓢꓲꓽ ꓫꓬ ꓟ ꓦ ꓡꓰ ꓒꓶꓻ ꓟꓸ ꓖꓶ ꓡ ꓟ ꓔꓯˍ ꓟꓲ ꓘꓳ ꓣꓴ꓿ ꓣꓳ ꓕꓱ ꓡꓱ ꓬꓰ ꓢꓲ ꓟꓽ ꓙꓽ ꓜꓲꓼ ꓡꓰ ꓟ ꓝꓮꓲ ꓖꓶ ꓙꓳˍ ꓢꓰꓽ ꓥ ꓥ꓿ ꓔꓯ ꓥꓳꓽ ꓐꓯ ꓠꓬ ꓒꓳ-ꓡꓳ ꓔꓯ ꓛꓴꓽ ꓕꓲ ꓕꓶꓻ ꓗꓸ ꓡꓰꓳ ꓓꓴ ꓥ꓿ ꓒꓳ-ꓡꓳ ꓕꓱ ꓟ ꓫꓵꓻ ꓢꓴ ꓔꓯ ꓢꓯꓸ ꓡ ꓝꓲ ꓐ ꓡ ꓥ꓿ ꓕꓲ ꓚꓲ ꓘꓴꓸ ꓕꓱ ꓟ ꓮꓽ ꓟꓳꓸ ꓟꓳꓻ ꓦꓬ ꓙꓳ ꓞꓰꓻ ꓡꓰ ꓢꓲ ꓫꓵꓻ ꓓꓴ ꓟ ꓔꓯ ꓬꓲ ꓡꓰ ꓢꓯꓸ ꓡ ꓝꓲˍ ꓫꓵꓽ꓿ ꓡꓲꓽ ꓩꓴ ꓕꓳꓹ ꓡꓰ ꓔꓯ ꓡꓰ ꓟꓽ ꓗꓹ ꓥ꓿ ꓬꓲ ꓜ ꓚ ꓖꓴ ꓗꓪ ꓣꓱꓽ ꓔ ꓟ ꓒ ꓚꓬꓸ ꓔꓳ ꓥ ꓕꓱ ꓗꓪ ꓳ' ꓟꓶꓽ ꓕ ꓓꓴ ꓜ ꓚ ꓕꓯ ꓣꓱꓽ ꓟ ꓕ ꓓꓴ ꓕꓱ ꓟ ꓠꓲꓽ ꓓꓵꓽ ꓢꓴ ꓔꓯ ꓔꓯꓹ ꓙꓰ ꓠꓲꓽ ꓡꓰ ꓘꓰꓽ ꓓꓴ ꓥ꓿ ꓡꓯꓼ ꓟꓲ ꓚꓲ ꓛꓬ ꓠꓯꓸꓼ ꓗꓪ ꓣꓳ ꓟ ꓠꓻ ꓓꓴ ꓕꓱ ꓟ ꓠꓬ ꓮ ꓡꓲ ꓓꓰꓽ ꓟꓲ ꓟꓽ ꓓ ꓡꓰ ꓙꓳ ꓥ꓿ ꓮꓸ ꓫꓵ ꓑꓶꓸ ꓓꓴ ꓥ꓿ ꓬꓰ-ꓢꓴ ꓔꓯ ꓠ ꓠꓬꓲ ꓬꓰ-ꓢꓴ ꓠꓬ ꓥꓪ ꓣꓱꓽ ꓛꓰ ꓠꓬ ꓡꓳꓼ ꓥ ꓕꓲ ꓐꓯ ꓫꓵꓽ ꓥ꓿ ꓢꓯꓼ ꓐꓽ ꓟ ꓗꓪ ꓪꓴ-ꓢ ꓬꓲ ꓪꓽ ꓠꓬꓲ ꓟ ꓟꓳꓸ ꓖꓶ ꓓꓳ ꓡ ꓥ꓿ ꓕꓱ ꓡꓱ ꓐꓯ ꓢꓲ ꓬꓲ ꓠ ꓗꓪ ꓟꓽ ꓣꓳ ꓖꓶ꓿ ꓔꓯ ꓥꓳ ꓐꓯ ꓠꓬ ꓬꓲ ꓠꓲ ꓓꓰꓽ ꓠꓬ ꓓꓳ ꓙꓰ ꓠ ꓗꓹ ꓫꓵꓽ ꓥꓪ ꓥ ꓣꓳ ꓓꓵꓽ ꓙꓽ ꓠꓬ ꓥ꓿ ꓖꓳ ꓡꓱ ꓠꓬꓲ ꓮꓽ ꓙꓵ ꓡꓱꓸ ꓠꓬ ꓙꓽ ꓜꓲꓼ ꓡꓰ ꓖꓴ ꓟꓽ ꓐ ꓡ꓾ ꓟꓽ ꓙꓽ ꓜꓲꓼ ꓟ ꓖꓶ ꓙꓳˍ ꓢꓰꓽ ꓥꓳ꓿ ꓖꓳ ꓡꓱ ꓟꓲ ꓪꓴ-ꓢ ꓔꓯ ꓓꓰꓽ ꓢꓲ ꓙꓽ ꓜꓲꓼ ꓝꓲˍ ꓠꓬ ꓙꓽ ꓜꓲꓼ ꓡ ꓥꓳ꓿ ꓓꓰꓽ ꓢꓲ ꓟꓽ ꓙꓽ ꓜꓲꓼ ꓡ ꓐꓷˍ ꓠꓬ ꓟꓽ ꓓ ꓟꓽ ꓢ ꓚꓲ ꓛꓬ ꓗꓪ ꓐꓰ ꓕꓽ ꓒꓶꓻ ꓣꓴ ꓥ꓿ ꓬꓲ ꓟꓸ ꓟꓲ ꓧꓶꓸ ꓙꓰ ꓗꓪ ꓥ ꓥ꓿ ꓮ ꓡꓯ ꓪꓽ ꓘꓴ ꓢꓷꓸ ꓟꓽ ꓓ ꓬꓰ ꓕꓯ ꓟ ꓠꓬ ꓪꓴ-ꓢ ꓠꓲꓹ ꓡꓶꓽ ꓟꓽ ꓥ ꓪ ꓥ꓿ ꓓꓻ ꓬꓲ ꓝꓲ ꓠꓹ ꓟ ꓬꓲ ꓠꓲꓹ ꓡꓶꓽ ꓟꓽ ꓥ꓿ ꓮ ꓡꓲ ꓙꓳ ꓬꓰ-ꓢꓴ ꓡꓰ ꓐꓯˍ ꓟ ꓠꓬ ꓢꓯꓼ ꓐꓽ ꓟ ꓗꓪ ꓬꓲ ꓪꓽ ꓠꓬꓲˍ ꓟ ꓟꓳꓸ ꓖꓶ ꓓꓳ ꓡ ꓠꓴ꓿ ꓮ ꓕꓯ ꓒꓳ-ꓡꓳ ꓪꓽ ꓠꓬꓲ ꓠꓬ ꓡꓰ ꓬꓰ ꓔꓬ ꓟ ꓠꓬ ꓒꓳ-ꓡꓳ ꓬꓲ ꓚꓲ ꓛꓬ ꓗꓳ ꓓꓱꓽ ꓪꓽ ꓠꓬꓲˍ ꓟ ꓠꓬ ꓟꓽ ꓥ ꓫꓵꓽ ꓥ꓿ ꓪꓴ-ꓢ ꓪꓽ ꓠꓬꓲˍ ꓟ ꓗꓪ ꓐꓰ ꓪꓽ ꓠꓬꓲˍ ꓟ ꓟꓲꓽ ꓬꓰ ꓐ ꓡ꓿ ꓬꓲ ꓚꓲ ꓛꓬ ꓗꓳ ꓓꓱꓽ ꓔꓯ ꓐꓯˍ ꓟ ꓠꓬ ꓬꓲ ꓠ ꓙꓳ ꓢꓲ ꓢꓯꓼ ꓐꓽ ꓔꓬ ꓣꓳ ꓥ꓿ ꓬꓲ ꓟꓬ ꓢꓶꓽ ꓟ ꓡꓰ ꓮꓽ ꓘꓶꓸ ꓟꓽ ꓧꓹ ꓬꓲ ꓕꓳ ꓶ ꓝꓳꓹ ꓕꓲ ꓝꓳꓹ ꓕꓲ ꓪꓴꓽ ꓐꓳˍ ꓥ ꓐꓯ ꓔ ꓥ꓿ ꓢꓷꓸ ꓠꓯꓹ ꓟ ꓬꓲ ꓫꓵꓽ ꓬꓲ ꓙꓰꓽ ꓥ꓿ ꓟꓸ ꓟꓲ ꓒꓶꓻ ꓢꓴ ꓢꓷꓸ ꓠ ꓗꓹ ꓟ ꓬꓲ ꓫꓵꓽ ꓬꓲ ꓙꓰꓽ꓾ ꓬꓲ ꓫꓵꓽ ꓬꓲ ꓙꓰꓽ ꓕꓱ ꓡꓱ ꓐꓯ ꓡꓯ ꓥ꓿ ꓟꓸ ꓟꓲ ꓒꓶꓻ ꓢꓴ ꓢꓷꓸ ꓠꓯꓹ ꓟ ꓙꓽ ꓜꓲꓼ ꓐ ꓡ ꓢꓴ ꓧꓶꓸ ꓕꓯ ꓐꓯ ꓡꓯ ꓥ꓿ ꓠꓸ ꓐ ABCD ꓕꓲ ꓥꓳꓽ ꓟ ꓣꓱꓽ ꓡꓯ ꓥ꓿ ꓮ ꓠꓬ ꓙꓽ ꓜꓲꓼ ꓐ ꓡ ꓢꓴ꓿ ꓮꓽ ꓟ ꓪꓴ-ꓢ ꓐꓯ ꓘꓶ ꓔꓯ ꓙꓽ ꓜꓲꓼ ꓐ ꓡ ꓐꓯˍ ꓟ ꓥ꓿ ꓪꓴ-ꓢ ꓐꓯ ꓘꓶ ꓙꓽ ꓜꓲꓼ ꓐ ꓡ ꓢꓴ꓿ ꓐꓲ-ꓡ ꓐꓣꓯ ꓐꓯˍ ꓟ ꓠꓴ ꓪꓽ ꓑ ꓙꓽ ꓝꓳˍ꓿ ꓐꓲ-ꓡ ꓐꓣꓯ ꓐꓯˍ ꓟ ꓠꓬ Campus Crusade for Christ ꓐꓯˍ ꓟ ꓥ꓿ ꓢꓷꓸ ꓠꓲꓹ ꓢꓴ ꓦꓲ꓾ ꓟꓴ ꓕꓲ ꓢꓷꓸ ꓠꓲꓹ ꓢꓴ ꓦꓲ ꓗꓪ ꓔꓯ ꓖꓴ ꓓꓴ ꓢꓴ ꓦꓲ ꓗꓪ ꓶꓼ ꓓꓳ ꓫꓱꓹ ꓓꓳ ꓟꓬꓱꓽ ꓬꓰ ꓢꓴ ꓥ꓿ ꓬꓲ ꓪꓴꓸ ꓔꓶ ꓢꓴ ꓐꓲ-ꓡ ꓐꓣꓯ ꓕꓱ ꓡꓱ ꓐꓯ ꓔ ꓥ꓿ ꓔ ꓐꓲ-ꓡ ꓐꓣꓯ ꓐꓯˍ ꓟ ꓕꓱ ꓕꓲ ꓣꓳ ꓬꓲ ꓪꓴꓸ ꓕꓯ ꓬꓲ ꓠꓬ ꓘ-ꓡꓲ-ꓩꓳ-ꓠꓲ-ꓬ ꓗꓪ ꓖꓰ ꓢꓲ ꓠꓬꓲ ꓢꓯꓸ ꓐꓬꓱꓽ ꓗꓽ ꓠꓬꓲ ꓓꓴ ꓬꓰ ꓬꓰˍ ꓓꓴ ꓥ꓿ ꓟꓳ-ꓪꓲ ꓢꓲ-ꓔ ꓬꓰ ꓠꓽ ꓟ ꓖꓰˍ ꓓꓴ꓿ ꓪꓴꓸ ꓡꓯꓸ ꓟꓲ ꓖꓪ ꓛꓲ ꓕꓯ ꓦ ꓡꓱ ꓢꓴ ꓟꓬꓹ ꓙꓳˍ ꓙꓳ꓿ ꓢꓯꓸ ꓐꓬꓱꓽ ꓗꓽ ꓠꓬꓲ ꓢꓴ ꓗꓳ ꓡꓳ ꓗꓪ ꓦ ꓡꓱ ꓢꓴ ꓟꓬꓹ ꓙꓳˍ ꓕꓯ ꓟꓸ ꓟꓲ ꓟꓸ ꓖꓶ ꓢꓴ ꓟꓽ ꓙꓳ ꓠꓬꓲ ꓬꓲ ꓠꓲ ꓓꓻ ꓡ ꓠꓹ ꓠꓬ ꓟꓽ ꓬꓰ ꓗꓳ ꓕꓱ ꓡꓱ ꓐꓯˍ ꓫꓵ ꓥ꓿ ꓟꓳ-ꓪꓲ ꓢꓲ-ꓔ ꓠꓬ ꓟꓽ ꓬꓰ꓿ ꓟꓸ ꓟꓲ ꓟꓸ ꓢꓴ ꓬꓰ ꓓꓴ ꓥ ꓕꓯ ꓢꓴ ꓟꓸ ꓟꓲ ꓢꓴ꓾ ꓟꓸ ꓟꓲ ꓢꓴ ꓢꓲ ꓠꓬꓲ ꓡꓲ ꓘꓳꓼ ꓢꓴ꓿ ꓮ ꓕꓯ ꓡꓲ ꓘꓳꓼ ꓢꓴ ꓖꓶ ꓕꓯ ꓲ ꓢꓲ ꓟ ꓖꓶ ꓕꓲ ꓡꓬ ꓢꓴ ꓢꓴ ꓔꓲ ꓪ ꓡꓰ꓿ ꓪ ꓡꓰ ꓕꓯ ꓕꓳ ꓶ ꓐꓳ ꓔꓲ ꓔ ꓙꓳ ꓬꓲ ꓪꓽ ꓠꓬꓲꓽ ꓣꓳ ꓟ꓿ ꓠꓬꓲꓸ ꓠꓬꓲ ꓖꓳ ꓑꓳꓸ ꓥꓪ ꓠꓴꓽ ꓠꓬ ꓪꓴ-ꓢ ꓚꓳ ꓑꓸ ꓬꓰˍ ꓥꓳ꓾ ꓪꓴ-ꓢ ꓔꓯ ꓡꓰ ꓣꓱꓽ ꓙˍ ꓥꓳ ꓐꓯˍ ꓟ ꓕꓱ ꓡꓱ ꓐꓳ ꓔꓲ ꓦ ꓫꓵꓽ꓿ ꓕꓱ ꓡꓱ ꓐꓳ ꓔꓲ ꓖꓶ ꓕꓯ ꓳ ꓠꓬꓲ ꓘꓴ ꓕꓯ ꓢꓲ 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 ꓐꓯˍ ꓟ ꓢꓲ ꓟ ꓢ ꓟ ꓬꓲ ꓠꓬꓲ ꓟꓳꓸ ꓡꓰ ꓘꓴˍ ꓙꓳ꓿ ꓟꓸ ꓒ ꓕꓲ ꓣꓳ ꓕꓲ ꓣꓳ ꓚ ꓠ ꓠꓬꓲ ꓕꓲ ꓟ ꓫꓵꓻ ꓟꓸ ꓟꓲꓽ ꓙꓳˍ ꓥ꓿ ꓕꓲ ꓣꓳ ꓕꓲ ꓣꓳ ꓚ ꓠ ꓠꓬꓲ ꓕꓯ ꓕꓲ ꓣꓳ ꓟ ꓠꓬꓲ ꓢꓲ ꓕꓲ ꓟ ꓠꓬꓲ ꓘꓯ-ꓑ-ꓢ꓾ ꓢꓲ ꓕꓲ ꓟ ꓠꓬꓲ ꓘꓴ-ꓢꓯ꓾ ꓢꓲ ꓕꓲ ꓟ ꓠꓬꓲ ꓘ-ꓡꓯ-ꓢ ꓐꓯ ꓕꓯ Campus Crusade for Christ꓿ ꓳ ꓡꓱ ꓐꓯ ꓫꓵ ꓥ ꓐꓷˍ ꓥꓳ ꓕꓱ ꓐꓯ ꓕꓯ ꓳ ꓡꓱ ꓥ ꓐꓷˍ ꓠꓬ ꓥꓪ ꓠꓬ ꓢꓯꓸ ꓐꓬꓱꓽ ꓗꓽ ꓠꓬꓲ ꓢꓴ ꓔꓬ ꓗꓪ ꓟꓸ ꓟꓲ ꓟꓸ ꓟ ꓟꓽ ꓣꓳ꓿ ꓢꓷꓸ ꓠꓲꓹ ꓢꓴ ꓦꓲ ꓗꓪ ꓢꓷꓸ ꓠꓲꓹ ꓢꓴ ꓤ ꓐꓴ ꓔꓯ ꓟꓸ ꓟꓲ ꓟꓸ ꓢꓴ ꓬꓰ ꓓꓴ ꓥ ꓕꓱ ꓐꓯ ꓢꓲ ꓬꓴ-ꓠꓲ-ꓪꓴ-ꓢꓲ-ꓔꓲ ꓗꓪ ꓟꓸ ꓟꓲ ꓟꓸ ꓢꓴ ꓙꓳꓽ ꓟꓽ ꓐꓴ ꓔꓯ ꓟꓸ ꓟꓲ ꓟꓸ ꓢꓴ ꓕꓱ ꓡꓱ ꓬꓰ ꓖꓬ꓿ ꓕꓱ ꓡꓱ ꓬꓰ ꓖꓬ ꓕꓲ ꓠꓬꓲ ꓙꓳˍ ꓕꓯ ꓙꓳꓽ ꓟꓽ ꓔꓯ ꓪꓴ-ꓢ ꓟꓸ ꓟꓲ ꓟꓸ ꓢꓴ ꓟꓸ ꓒ ꓓꓽ ꓟ ꓕꓲ ꓣꓳ ꓐꓲ ꓐꓯ ꓕꓲ ꓟ ꓔꓯ ꓠ ꓠꓬꓲ ꓡ ꓣꓳ꓿ ꓖꓳ ꓟ ꓠꓬ ꓟꓸ ꓟꓲ ꓗꓶꓸ ꓢꓷꓸ ꓟꓸ ꓟꓲ ꓖꓶ ꓔꓯ ꓖꓴ ꓓꓴ ꓗꓪ ꓟꓸ ꓟꓲ ꓟꓸ ꓠꓬꓲ ꓫꓵꓽ ꓟꓸ ꓒ ꓕꓲ ꓣꓳ ꓬꓰ-ꓢꓴ ꓔꓯ ꓮ ꓡꓲ ꓦ ꓡꓱˍ ꓥ ꓐꓯ ꓠꓬꓲ ꓥꓪ ꓡꓰ ꓢꓲ ꓦ ꓡꓱ ꓢꓴ ꓕꓲ ꓣꓳ ꓛꓱꓼ ꓡ ꓬꓰ-ꓢꓴ ꓔꓯ ꓮ ꓡꓲ ꓦ ꓡꓱˍ ꓥ ꓕꓲ ꓠ ꓠꓬꓲ ꓕꓽ ꓟꓸ ꓒ ꓟ ꓗꓶꓸ ꓓꓵꓽ ꓙꓽ ꓟꓶ ꓡꓱ ꓐꓯˍ ꓟ꓿ ꓟꓸ ꓒ ꓓꓽ ꓟ ꓬꓰ ꓠꓬ ꓗꓪ ꓢꓷꓸ ꓠꓲꓹ ꓢꓴ ꓦꓲ ꓗꓪ ꓟꓸ ꓟꓲ ꓟꓸ ꓢꓴ ꓬꓰ ꓠꓬ ꓟ ꓬꓰ-ꓢꓴ ꓔꓯ ꓮ ꓡꓲ ꓦ ꓡꓱˍ ꓐꓯˍ ꓟ ꓡꓰ ꓠ ꓠꓬꓲ ꓠꓲ ꓟꓸ ꓟꓲ ꓕꓲ ꓠꓬ ꓢꓷꓸˍ ꓟ ꓐꓯ ꓔ꓿ ꓬꓰ-ꓢꓴ ꓔꓯ ꓟꓽ ꓦ ꓡꓱ ꓡꓱ ꓟꓸ ꓔꓬ ꓫꓵꓽ ꓥ ꓐꓯ ꓠꓴ ꓢꓷꓸ ꓠꓲꓹ ꓕꓲ ꓫꓬꓼ ꓡꓰ ꓟꓸ ꓠꓬꓲ ꓫꓵꓽ꓿ ꓮ ꓕꓯ ꓗꓸ ꓠꓯ ꓕꓲ ꓟ ꓔꓯ ꓬꓲ ꓡꓰ ꓟꓸ ꓖꓶ꓿ ꓬꓰ-ꓢꓴ ꓔꓯ ꓮ ꓡꓲ ꓦ ꓡꓱˍ ꓐꓯˍ ꓟ ꓟꓸ ꓖꓶ ꓕꓯ ꓟꓸ ꓒ ꓖꓳ ꓟ ꓖꓶ ꓦ ꓡꓱ ꓡ꓿ ꓕꓲ ꓟꓲ ꓠꓯ ꓡꓱꓸꓼ ꓗꓪ ꓬꓲ ꓕꓱ ꓡꓱ ꓢꓳ ꓔꓶꓸ ꓒꓴ ꓖꓶ ꓫꓵꓽ ꓥ ꓥ꓿ ꓡꓴꓽ ꓟꓲꓽ ꓟꓵꓽ ꓡꓰ ꓛꓲ ꓡ ꓥꓪ ꓟ ꓕꓯ ꓟꓵꓽ ꓖꓶ ꓙꓳˍ ꓥ꓿ Campus Crusade for Christ ꓐꓯˍ ꓟ 2003 ꓘꓳꓼ ꓕꓯ ꓫꓵꓻ ꓥ ꓟꓸ ꓒ ꓕꓱ ꓕꓲ ꓣꓳ꓿ ꓡꓯ ꓟꓲ ꓟꓸ ꓒ ꓕꓱ ꓕꓲ ꓣꓳ ꓡꓰ ꓐꓯ ꓠꓬ ꓙꓽ ꓜꓲꓼ ꓐ ꓡ ꓢꓴ ꓮꓽ ꓟ ꓥ ꓐꓯ ꓕꓯ ꓟꓸ ꓟꓲ ꓙꓽ ꓜꓲꓼ ꓬꓰ-ꓢꓴ ꓔꓯ ꓦ ꓡꓱ ꓢꓴ ꓟꓽ ꓥ ꓕꓯ ꓟꓽ ꓙꓽ ꓜꓲꓼ ꓐꓯ ꓫꓵꓽ ꓥ꓿ ꓢꓷꓸ ꓠꓲꓹ ꓕꓲ ꓫꓬꓼ ꓡꓰ ꓟꓸ ꓔꓬ ꓟꓲ ꓪꓴ-ꓢ ꓐꓯ ꓘꓶꓽ ꓠꓬꓲ ꓟꓸ ꓔꓬ ꓟꓲ ꓠꓲꓹ ꓟ ꓗꓪ ꓪꓴ-ꓢ ꓟꓽ ꓙꓳ ꓫꓵꓽ꓿ ꓠꓲꓹ ꓟ ꓗꓪ ꓬꓰ-ꓢꓴ ꓟꓽ ꓙꓳ꓿ ꓪꓴꓸ ꓠꓬꓲ ꓟꓸ ꓟꓲ ꓙꓽ ꓜꓲꓼ ꓐ ꓡ ꓢꓴ ꓬꓲ ꓪꓴꓸ ꓕꓲ ꓫꓵꓽ ꓟ ꓠꓬ ꓦ ꓗꓪ ꓟ ꓡꓽ ꓞꓳ ꓥ ꓣꓳ ꓥ꓿ ꓦ ꓗꓪ ꓟ ꓡꓽ ꓞꓳ ꓥ ꓕꓯ ꓢꓲ ꓡꓰ ꓟꓸ ꓟꓲ ꓙꓽ ꓜꓲꓼ ꓐ ꓡ ꓥ ꓣꓳ ꓥ꓿ ꓕꓲ ꓡꓱ ꓠꓬꓲꓽ ꓕꓱ ꓞꓲ ꓡꓲ ꓗꓪ ꓡꓰ ꓐꓯˍ꓿ ꓧꓪꓽ ꓗꓪ ꓟ ꓡꓽ ꓞꓳ ꓠꓬ ꓪꓴ-ꓢ ꓦ ꓗꓪ ꓟ ꓫꓵꓽ ꓣꓳ ꓠꓽ ꓙꓵꓽˍ ꓟ ꓥꓳ ꓐꓰ ꓓꓵꓽ ꓙꓽˍ ꓠꓬꓲ ꓦ ꓗꓪ ꓟ ꓔꓯ ꓘꓳ ꓣꓴ ꓟꓽ ꓐ ꓡ꓿ ꓕꓱ ꓟꓬ ꓫꓵꓽ ꓠꓬ ꓦ ꓗꓪ ꓐꓲˍ ꓡꓰ ꓙꓽ ꓜꓲꓼ ꓐ ꓡ ꓟ ꓥ ꓠꓬꓲ ꓧꓪꓽ ꓗꓪ ꓟ ꓡꓽ ꓞꓳ ꓠꓬ ꓙꓽ ꓜꓲꓼ ꓟꓽ ꓗꓴꓸ꓿ ꓧꓪꓽ ꓗꓪ ꓟ ꓡꓽ ꓞꓳ ꓠꓬ ꓦ ꓗꓪ ꓟ ꓫꓵꓽ ꓪꓴ ꓔꓯ ꓟꓽ ꓙꓽ ꓜꓲꓼ ꓣꓳ ꓥ꓿ ꓪꓴ-ꓢ ꓐꓯ ꓘꓶꓽ ꓔꓯ ꓙꓽ ꓜꓲꓼ ꓟꓽ ꓐ ꓡ꓿ ꓖꓳ ꓡꓱ ꓠꓬꓲ ꓪꓴ-ꓢ ꓐꓯ ꓘꓶꓽ ꓙꓽ ꓜꓲꓼ ꓠꓹ ꓟ ꓢꓳ ꓕꓯ ꓢꓷꓸ ꓡꓰ ꓠꓹ ꓟ ꓛꓳ ꓗꓳꓸ ꓠꓹ ꓟ ꓣꓳ ꓠꓬ ꓦ ꓗꓪ ꓟ ꓡꓽ ꓞꓳ ꓬꓰ ꓠ ꓔ ꓥ ꓥ꓿ ꓕꓱ ꓡꓱ ꓠꓬꓲ ꓕꓱ ꓞꓲ ꓡꓲ ꓗꓪ ꓕꓱ ꓡꓱ ꓐꓯ ꓔ ꓥ ꓥ꓿ ꓮ ꓡꓲ ꓐꓯ ꓠꓬ ꓦ ꓗꓪ ꓟ ꓡꓽ ꓞꓳ ꓥ ꓕꓯ ꓢꓲ ꓪꓴ-ꓢ ꓔꓯ ꓙꓻ ꓡꓯꓽ ꓘꓳ ꓐ ꓡ ꓫꓵꓽ꓿ ꓦ ꓗꓪ ꓪꓴ-ꓢ ꓐꓰ ꓙꓻ ꓡꓯꓽ ꓘꓳ ꓐ ꓡ ꓫꓵꓽ꓿ ꓧꓪꓽ ꓗꓪ ꓟ ꓡꓽ ꓞꓳ ꓠꓬ ꓦ ꓗꓪ ꓟ ꓪꓴ-ꓢ ꓔꓯ ꓙꓻ ꓡꓯꓽ ꓘꓳ ꓟꓽ ꓐ ꓡ꓿ ꓖꓳ ꓡꓱ ꓠꓬꓲ ꓪꓴ-ꓢ ꓐꓯ ꓘꓶꓽ ꓙꓽ ꓜꓲꓼ ꓠꓹ ꓟ ꓦ ꓗꓪ ꓪꓴ-ꓢ ꓔꓯ ꓙꓻ ꓡꓯꓽ ꓘꓳ ꓐ ꓡ ꓠꓹ ꓟ ꓣꓳ ꓠꓬ ꓦ ꓗꓪ ꓟ ꓡꓽ ꓞꓳ ꓒꓬꓱꓼ ꓡ ꓠ ꓗꓹ꓿ ꓦ ꓗꓪ ꓟ ꓡ ꓞꓳ ꓠꓬ ꓮ ꓡꓲ ꓐꓰ ꓒꓬꓱꓼ ꓡ꓿ ꓫꓬꓹ ꓦꓬꓱ ꓟ ꓗꓪ ꓐꓰ ꓒꓬꓱꓼ ꓡ ꓥ꓿ ꓡ ꓞꓳ ꓫꓵꓼ ꓒꓬꓱꓼ ꓡ ꓟ ꓗꓪ ꓐꓰ ꓡ ꓞꓳ ꓫꓵꓼ ꓒꓬꓱꓼ ꓡ ꓟ ꓫꓬꓹ ꓦꓬꓱ ꓟ ꓔꓴ ꓟ ꓠꓬ ꓦ ꓡꓱˍ ꓟ ꓔꓯ ꓐꓯ ꓥ ꓥ꓿ ꓬꓰ-ꓢꓴ ꓔꓯ ꓙꓲ-ꓢꓴ ꓘꓴ ꓣꓴ ꓗꓷ ꓢꓲ ꓠꓬꓲ ꓗꓳꓸ ꓓꓵ ꓔꓲꓹ ꓗꓷ ꓢꓲ ꓠꓬꓲ ꓦ ꓗꓪ ꓫꓬꓹ ꓦꓬꓱ ꓗꓷ ꓟ ꓔꓯ ꓐꓯ ꓥ ꓥ꓿ ꓪꓴꓸ ꓠꓬ ꓟꓽ ꓦ ꓡꓱ ꓢꓴ ꓕꓲ ꓣꓳ ꓬꓰ-ꓢꓴ ꓔꓯ ꓟꓽ ꓙꓲ ꓢꓴ ꓕꓲ ꓣꓳ ꓠꓬ ꓦ ꓗꓪ ꓟ ꓡ ꓞꓳ ꓟꓽ ꓥ꓿ ꓦ ꓗꓪ ꓟ ꓡ ꓞꓳ ꓟꓽ ꓥ ꓕꓯ ꓪꓴ-ꓢ ꓐꓯ ꓘꓶꓽ ꓔꓯ ꓬꓲ ꓜꓲ ꓙꓽ ꓜꓲꓼ ꓟꓽ ꓐ ꓡ ꓥ꓿ ꓠꓬꓲ ꓫꓵꓽ ꓕꓲ ꓫꓵꓽ ꓠꓬ ꓮꓸ ꓫꓵ ꓡ ꓞꓳ ꓬꓰ ꓠ ꓗꓹ꓿ ꓦ ꓗꓪ ꓟ ꓮꓽ ꓚꓵꓹ ꓔꓯ ꓢꓲꓼ ꓢꓴ ꓥ꓿ ꓪꓴ-ꓢ ꓐꓯ ꓘꓶꓽ ꓔꓯ ꓢꓲꓼ ꓢꓴ ꓐꓯ ꓫꓵꓽ ꓥꓳ ꓥ꓿ ꓪꓴ-ꓢ ꓐꓯ ꓘꓶꓽ ꓔꓯ ꓟꓶꓽ ꓢꓲꓼ ꓢꓴ꓿ ꓦ ꓗꓪ ꓟ ꓮꓽ ꓚꓵꓹ ꓐꓯ ꓕꓯ ꓪꓴ-ꓢ ꓐꓯ ꓘꓶꓽ ꓔꓯ ꓐꓯ ꓔꓬ꓿ ꓪꓴ-ꓢ ꓐꓯ ꓘꓶꓽ ꓔꓯ ꓟꓶꓽ ꓢꓲꓼ ꓢꓴ ꓡꓰ ꓪꓴ-ꓢ ꓐꓯ ꓘꓶꓽ ꓙꓽ ꓜꓲꓼ ꓐ ꓡ ꓥ ꓥ꓿ ꓧꓪ ꓟꓲ ꓠꓬꓲ ꓐ ꓡ꓿ 1 ꓒꓲ-ꓕꓱ 2 ꓕꓱ 2 ꓝꓲꓸ ꓢꓴ ꓔꓯ ꓣꓳ ꓵ ꓗꓷ ꓟ ꓥꓳ ꓥ꓿ 1 ꓒꓲ-ꓕꓱ 2 ꓕꓱ 2 ꓝꓲꓸ ꓗꓪ ꓐꓯ ꓕꓯ ꓦ ꓗꓪ ꓪꓴꓽ ꓡ ꓠꓹ ꓟ ꓠꓬ ꓪꓴ-ꓢ ꓐꓯ ꓘꓶꓽ ꓕꓱ ꓟ ꓣꓱꓽ ꓬꓯꓼ ꓓꓴ ꓥ꓿ ꓕꓱ ꓡꓱ ꓐꓯˍ ꓥ꓿ ꓞꓳ ꓫꓵꓽ ꓤ ꓡꓰ ꓐꓰ ꓟꓽ ꓙꓲ ꓟ ꓟꓽ ꓦꓵꓻ ꓞꓹ ꓟ ꓦ ꓗꓪ ꓟ ꓮꓽ ꓚꓵ ꓔꓯ ꓢꓲꓼ ꓢꓴ ꓬꓰ꓿ ꓕꓱ ꓡꓱ ꓬꓰ ꓠꓬ ꓠꓴ ꓪꓽ ꓠꓽ ꓢꓯꓼ ꓟꓬ ꓝꓸ ꓟꓶˍ ꓟ ꓣꓱꓽ ꓛꓰ ꓗꓪ ꓪꓴꓽ ꓡ ꓥꓳ ꓠꓴ ꓥ꓿ ꓖꓳ ꓡꓱ ꓠꓬꓲ ꓢꓯꓼ ꓟꓬ ꓝꓸ ꓟꓶˍ ꓟ ꓗꓪ ꓪꓴꓽ ꓡ ꓠꓹ ꓟ ꓦ ꓗꓪ ꓟ ꓮꓽ ꓚꓵ ꓔꓯ ꓢꓲꓼ ꓢꓴ ꓬꓰ ꓐꓯ ꓕꓯ ꓦ ꓗꓪ ꓟ ꓮꓽ ꓚꓵ ꓐꓯ ꓕꓯ ꓪꓴ-ꓢ ꓐꓯ ꓘꓶꓽ꓾ ꓪꓴ-ꓢ ꓐꓯ ꓘꓶꓽ ꓔꓯ ꓟꓶˍ ꓟ ꓢꓲꓼˍ ꓟ ꓠꓲꓹ ꓟ ꓙꓳˍ ꓕꓯ ꓦ ꓗꓪ ꓪꓴꓽ ꓡ ꓠꓴ꓾ ꓢꓯꓼ ꓟꓬ ꓝꓸ ꓟ ꓗꓪ ꓟꓲ ꓪꓴꓽ ꓡ ꓠꓴ ꓥ꓿ ꓮ ꓡꓲ ꓐꓯ ꓠꓬ ꓣꓳ ꓫꓬꓹ ꓦꓵ ꓗꓷ ꓟ ꓡ ꓞꓳ ꓕꓲ ꓣꓳ ꓠꓬ ꓞꓳ ꓫꓵꓽ ꓤ ꓔꓯ ꓫꓱꓸ ꓫꓵ꓿ ꓞꓳ ꓫꓵꓽ ꓤ ꓕꓱ ꓕꓲ ꓣꓳ ꓠꓬ ꓬꓲ ꓟꓹ ꓟ ꓣꓱꓽ ꓬꓰ ꓟꓽ ꓣꓱꓽ ꓬꓰ꓾ ꓣꓱꓽ ꓬꓰ ꓫꓵ꓿ ꓮꓽ ꓚꓵꓹ ꓖꓶ ꓛꓲꓼ ꓢꓴ ꓣꓱꓽ ꓬꓰ ꓫꓵ꓿ ꓮ ꓕꓯ ꓮꓽ ꓚꓵꓹ ꓛꓲꓼ ꓢꓲ ꓠꓬꓲ ꓢꓲ ꓪꓴꓽ ꓡ ꓫꓵ꓿ ꓖꓳ ꓟ ꓡꓰ ꓐꓰ ꓦ ꓗꓪ ꓟ ꓡ ꓞꓳˍ ꓟꓲ ꓪꓴ-ꓢ ꓐꓯ ꓘꓶꓽ ꓣꓱꓽ ꓬꓰ ꓫꓵ꓿ ꓪꓴ-ꓢ ꓐꓯ ꓘꓶꓽ ꓗꓪ ꓐꓰ ꓦ ꓗꓪ ꓪꓴꓽ ꓡ ꓥ ꓙꓳ꓿ ꓢꓯꓼ ꓟꓬ ꓝꓸ ꓟ ꓗꓪˍ ꓟꓲ ꓪꓴꓽ ꓡ ꓓꓴ ꓥ꓿ ꓢ ꓫꓵꓽ ꓕꓲ ꓫꓵꓽ ꓠꓬ ꓮꓸ ꓫꓵ ꓙꓳ ꓠ ꓔ꓿ ꓒꓵꓽ ꓛꓳ ꓠꓲꓹ ꓫꓵˍ ꓟ ꓠꓲꓹ ꓟ ꓙꓳ ꓢꓴ꓿ ꓪꓴ-ꓢ ꓐꓯ ꓘꓶꓽ ꓠꓬ ꓢꓷꓸ ꓡꓰ ꓠꓹ ꓟ ꓐꓱ ꓶˍ ꓡꓰ ꓟꓽ ꓡꓳꓼ ꓥ꓿ ꓮꓽ ꓢꓴ ꓔꓯ ꓢꓷꓸ ꓠꓲꓹ ꓙꓳ ꓒ ꓢꓷꓸ ꓠꓲꓹ ꓢꓳ ꓦꓲ ꓗꓪ ꓟꓸ ꓟꓲ ꓟꓸ ꓔꓬ ꓢꓴ ꓖꓳ ꓟ ꓪꓴ-ꓢ ꓐꓯ ꓘꓶꓽ ꓢꓷꓸ ꓖꓳ ꓡꓱ ꓟꓲ ꓟꓽ ꓒꓵꓽ ꓛꓳ ꓔꓬ ꓐꓯ ꓫꓵꓽ ꓥ꓿ ꓬꓲ ꓠꓯꓸꓼ ꓗꓪ ꓪꓴ-ꓢ ꓟꓲ ꓟꓽ ꓙꓳ꓿ ꓠꓬꓲꓸ ꓠꓬꓲ ꓣꓳ ꓐꓴˍ ꓟꓲ ꓦ ꓡꓱ ꓢꓴ ꓥ ꓢꓲ ꓠꓬꓲ ꓪꓴ-ꓢ ꓐꓯ ꓘꓶꓽ ꓮꓽ ꓟꓬꓹ ꓢꓷꓸ ꓢꓲ ꓠꓬꓲ ꓟꓽ ꓛꓳ ꓔꓬ ꓫꓬꓼ ꓗꓷ ꓙꓳ ꓥ ꓥ꓿ ꓢꓷꓸ ꓢꓲ ꓟꓽ ꓛꓳ ꓔꓬ ꓕꓯ ꓬꓲ ꓙꓲ ꓖꓴ ꓟꓶ ꓟꓽ ꓟꓶ꓿ ꓟꓽ ꓟꓶ ꓥ꓿ ꓮ ꓡꓲ ꓐꓯ ꓠꓬ ꓟꓳꓸ ꓖꓶ ꓓꓴ ꓕꓳ ꓶ ꓗꓪ ꓐꓯ ꓕꓯ ꓵ ꓛꓳ ꓕꓱ ꓡꓱ ꓐꓯ ꓫꓵꓽ ꓥ꓿ ꓛꓳ ꓕꓯ ꓢꓲ ꓶꓼ ꓙꓳ ꓫꓱꓹ ꓙꓳ ꓫꓵꓽ꓿ ꓢꓷꓸˍ ꓟ ꓗꓪ ꓐꓰ ꓶꓼ ꓙꓳ ꓫꓱꓹ ꓙꓳˍ ꓟ ꓟꓽ ꓥ꓿ ꓢꓷꓸ ꓡꓰ ꓗꓸ ꓠꓯꓸ ꓒꓵꓽ ꓛꓳ ꓕꓯ ꓶꓼ ꓙꓳ ꓫꓱꓹ ꓙꓳˍ ꓥ ꓠꓴ ꓥ ꓪꓴ-ꓢ ꓐꓯ ꓘꓶ ꓠꓬ꓿ ꓪꓴꓸ ꓠꓬꓲ ꓒꓵꓽ ꓛꓳ ꓠꓲꓹ ꓫꓵˍ ꓟ ꓠꓲꓹ ꓟ ꓙꓳ ꓠ ꓗꓹ ꓥ ꓥ꓿ ꓮꓽ ꓢꓳꓸ ꓔꓯ ꓐꓯ ꓗꓷ ꓟ ꓥ ꓟꓲ ꓝꓲ ꓔꓯ ꓡ ꓫꓱꓹ ꓥꓳ ꓥ ꓟꓳ ꓗꓪ 109 ꓕꓱ 96 ꓗꓪ ꓐꓰ 100 ꓝꓲ ꓗꓪ ꓛꓲ ꓥ꓿ ꓔꓱꓹ ꓚꓵˍ ꓟ ꓪꓴ-ꓢ ꓐꓯ ꓘꓶ ꓚꓵ ꓚꓵ ꓙꓽ ꓜꓲꓼ ꓐ ꓡ ꓟ ꓕꓱ ꓟ ꓠꓬ ꓪꓴ-ꓢ ꓠꓲꓹ ꓡꓶꓽ ꓔꓯ ꓧꓪˍ ꓟ ꓟꓶ ꓢꓲꓼˍ ꓟ ꓕꓱ ꓟ ꓗꓪ ꓐꓰ ꓥ ꓥ꓿ ꓪꓴ-ꓢ ꓠꓲꓹ ꓡꓶꓽ ꓔꓯ ꓧꓪ꓾ ꓪꓴ-ꓢ ꓠꓲꓹ ꓡꓶꓽ ꓔꓯ ꓟꓶ ꓢꓲꓼ ꓢꓲ ꓠꓬꓲ ꓒꓵꓽ ꓛꓳˍ ꓟ ꓖꓳ ꓡꓱ ꓠꓬꓲ ꓛꓳ ꓠꓲꓹ ꓫꓵˍ ꓟ ꓠꓲꓹ ꓟ ꓙꓳ ꓠ ꓗꓹ ꓥ ꓐꓯ ꓫꓵ ꓥ꓿ ꓢꓷꓸ ꓠꓲꓹ ꓫꓵˍ ꓟ ꓠꓲꓹ ꓟ ꓗꓪ ꓐꓰˍ ꓡꓰ ꓪꓴ-ꓢ ꓐꓯ ꓘꓶ ꓢꓳˍ ꓟ ꓠꓬ ꓦ ꓗꓪ ꓶꓼ ꓤ ꓫꓱꓹ ꓤ ꓟꓽ ꓟꓶ꓿ ꓢꓷꓸ ꓡꓰ ꓗꓸ ꓠꓯꓸ ꓒꓵꓽ ꓛꓳ ꓠ ꓗꓹ꓿ ꓖꓳ ꓕꓯ ꓢꓲˍ ꓡꓰ ꓶꓼ ꓛꓳ ꓫꓱꓹ ꓛꓳˍ ꓥ ꓥ꓿ ꓒ-ꓡꓲ-ꓢꓷ ꓐꓴ ꓔꓯ ꓬꓰ-ꓢꓴ ꓡꓰ ꓮꓽ ꓘꓶꓸ ꓕꓼ ꓟ꓾ ꓢ-ꓓꓴ-ꓗꓷ ꓐꓴ ꓔꓯ ꓬꓰ-ꓢꓴ ꓡꓰ ꓮꓽ ꓘꓶꓸ ꓕꓼ ꓟ ꓮꓸ ꓫꓵ ꓑꓶꓸ ꓓꓴ ꓥ꓿ ꓟꓸ ꓟꓲ ꓟꓽ ꓢꓷꓸ ꓥ꓿ ꓮꓽ ꓘꓶꓸ ꓢꓷꓸˍ ꓥ ꓥ꓿ ꓟꓸ ꓟꓲ ꓡꓰ ꓮꓽ ꓘꓶꓸ ꓢꓷꓸ꓿ ꓔꓲ ꓖꓶˍ ꓓꓴ ꓡꓰ ꓮꓽ ꓘꓶꓸ ꓬꓰ ꓗꓴ ꓥ ꓥ꓿ ꓳ ꓒꓲ ꓫꓵꓸ ꓗꓪ ꓛꓲ ꓔꓲ ꓖꓶ ꓗꓷ ꓐꓴ ꓙꓳ ꓥ꓿ ꓞꓲ ꓐꓱ ꓕꓲ ꓐꓱ ꓞꓲ ꓐꓱ ꓕꓲ ꓐꓱ ꓔꓲ ꓟ ꓠꓬ ꓳ ꓛꓬ ꓫꓵꓸ ꓗꓪ ꓛꓲ ꓞꓲ ꓢꓶꓽ ꓕꓲ ꓢꓶꓽ ꓔꓲ ꓔꓲ ꓗꓴ ꓙꓳ꓿ ꓕꓱ ꓟꓬ ꓗꓪ ꓛꓲ ꓢꓷꓸ ꓔ ꓫꓵꓽ꓿ ꓖꓳ ꓡꓱ ꓟꓲ ꓙꓲ ꓚꓱꓹ ꓕꓲ ꓛꓱꓽ ꓗꓪ ꓪꓴ-ꓢ ꓔꓯ ꓠ ꓡꓳꓸ ꓒꓵꓽ ꓛꓳˍ ꓟ ꓗꓪ ꓙꓲ ꓫꓬꓼ ꓟ ꓚꓱꓹ ꓗꓪ ꓐꓯˍ ꓕꓯ ꓟꓽ ꓛꓳ ꓔꓬ ꓙꓳ ꓥ꓿ ꓮ ꓡꓲ ꓐꓯ ꓠꓬ ꓢꓴ ꓔꓯ ꓠꓬ ꓕꓽ ꓘꓴꓽ ꓕꓱ ꓡꓱ ꓟꓸ ꓔꓬ ꓙꓳ ꓥ꓿ ꓚꓲ ꓛꓬ ꓠꓬ ꓡꓰ ꓬꓰ ꓔꓬ ꓐꓯˍ ꓘꓴꓽ ꓔꓬ ꓙꓳ꓿ ꓢꓴ ꓔꓯ ꓠꓬ ꓦꓬꓼ ꓛꓳꓽ ꓧꓪ ꓟꓽ ꓓ ꓟꓸ ꓔꓬ ꓙꓳ꓿ ꓚꓲ ꓛꓬ ꓠꓬ ꓡꓰ ꓬꓰ ꓐꓯˍ ꓦꓬꓼ ꓛꓳꓽ ꓧꓪ ꓔꓬ ꓙꓳ꓿ ꓢꓴ ꓔꓯ ꓠꓬ ꓟꓸ ꓚꓲ ꓛꓬ ꓔꓯ ꓠꓬ ꓟꓽ ꓟꓸ ꓥ꓿ ꓢꓷꓸ ꓠꓬ ꓢꓷꓸ ꓔ ꓚꓲ ꓛꓬ ꓔꓯ ꓟꓽ ꓫꓬꓹ ꓔꓱꓹ ꓕꓱ ꓡꓱ ꓐꓯ ꓫꓵꓽ ꓥ꓿ ꓮ ꓕꓯ ꓶꓼ ꓤ ꓫꓱꓹ ꓤ ꓟ ꓟꓽ ꓟꓶ ꓕꓱ ꓟ ꓑꓶꓸ ꓓꓴ ꓬꓰ-ꓢꓴ ꓡꓰ ꓮꓽ ꓘꓶꓸ ꓕꓼ ꓫꓵꓽ꓿ ꓡꓲꓽ ꓜꓴ ꓔꓯ ꓫꓱꓸ ꓙꓳ ꓒ-ꓡꓲ-ꓢꓷ ꓐꓴ ꓠꓬ꓿ ꓡꓲꓽ ꓜꓴ ꓠꓬ ꓞꓳ ꓤ ꓔꓵꓸ ꓔ ꓟ ꓗꓪ ꓬꓲ ꓡꓲꓽ ꓜꓴ ꓟꓽ ꓘꓶꓸ ꓐꓲ ꓠ ꓕꓱ ꓡꓱ ꓫꓬꓹ ꓗꓷ ꓔ ꓙꓳ ꓥ꓿ ꓖꓳ ꓬꓲ ꓘꓴꓽ ꓠꓬ ꓫꓵꓽ ꓙꓳ꓿ ꓫꓵꓽ ꓡꓰ ꓬꓲ ꓪꓵꓽ ꓔꓳ ꓡꓰ ꓙꓳ ꓥ ꓙꓳ꓿ ꓒ-ꓡꓲ-ꓢꓷ ꓐꓴ ꓠꓬ ꓕꓱ ꓟ ꓔꓯ ꓫꓱꓸ ꓐꓯ ꓫꓵꓽ꓿ ꓕꓯꓽ ꓢꓲ ꓗꓪ ꓠꓬꓲ ꓐꓲ ꓐꓲ ꓡꓰ ꓕꓱ ꓡꓱ ꓬꓰ ꓔꓬ ꓫꓵꓽ꓿ ꓖꓳ ꓡꓱ ꓟꓲ ꓠꓲꓹ ꓟ ꓘꓴꓽ ꓗꓪ ꓟꓲ ꓠꓬꓲ ꓗꓷ ꓠꓬ ꓬꓲ ꓛꓬꓽ ꓡꓰ ꓓꓻ ꓙꓳ꓿ ꓪꓵꓽ ꓔꓳ ꓡꓰ ꓓꓻ ꓥ꓿ ꓕꓱ ꓡꓱ ꓐꓯˍ ꓥ꓿ ꓖꓳ ꓡꓱ ꓠꓬꓲ ꓟꓽ ꓒꓵꓽ ꓛꓳ ꓕꓯ ꓠꓬ ꓪꓴ-ꓢ ꓐꓯ ꓘꓶ ꓕꓱ ꓟ ꓠꓬꓲ ꓦ ꓗꓪ ꓣꓳ ꓔꓯ ꓶꓼ ꓤ ꓫꓱꓸ ꓤ ꓟꓽ ꓖꓶ ꓡ꓿ ꓒꓵꓽ ꓛꓳ ꓢꓴ ꓠꓬ ꓶꓼ ꓙꓳ ꓫꓱꓹ ꓙꓳˍ ꓥ ꓥ꓿ ꓪꓴ-ꓢ ꓐꓯ ꓘꓶ ꓛꓳ ꓢꓴ ꓠꓬ ꓶꓼ ꓤ ꓫꓱꓸ ꓤ ꓟꓶˍ꓿ ꓡꓲ ꓫꓵꓽ ꓕꓲ ꓫꓵꓽ ꓗꓪ ꓡꓰ ꓐꓯˍ꓾ ꓡꓲ ꓫꓵꓽ ꓗꓪ ꓐꓯˍ ꓕꓯ ꓜꓻ ꓓꓰꓼ ꓔ ꓟ ꓠꓲꓹ ꓟ ꓙꓳ ꓢꓴ ꓕꓱ ꓡꓱ ꓐꓯˍ ꓥ꓿ ꓜꓻ ꓓꓰꓼ ꓕꓱ ꓟ ꓔꓯ ꓠꓬ ꓓꓲ-ꓢꓲ-ꓑꓲ-ꓡꓲ ꓧꓪ ꓒꓴ ꓥꓪ ꓗꓪ ꓠꓬ ꓓꓲ-ꓢꓲ-ꓑꓲ-ꓡꓲ ꓐꓯ ꓥꓪ ꓡꓲ ꓔ ꓥ ꓗꓷ ꓐꓯ ꓠꓹ ꓥ ꓣꓳ ꓡꓰ ꓢꓴ ꓥꓪ ꓗꓪ ꓠꓬ ꓡꓲ ꓡꓲ ꓢꓪ ꓟ ꓥ꓿ ꓟ-ꓕꓲ 7 ꓕꓱ 7 ꓝꓲꓸ ꓗꓪ ꓡꓰ ꓐꓯ ꓓꓲꓽ ꓠꓬ ꓟꓶˍ ꓙꓳ꓿ ꓗꓹ ꓘꓶꓻ ꓲꓽ ꓠꓬ ꓒꓴ ꓖꓶˍ ꓙꓳ꓿ ꓧꓪ ꓢꓴ ꓠꓬ ꓧꓪ ꓟꓶˍ ꓙꓳ꓿ ꓕꓲ ꓧꓪ ꓲꓽ ꓢꓷꓸ ꓟꓶˍ ꓫꓵꓽ ꓥ ꓟꓽ ꓥ ꓥ꓿ ꓟꓶꓽ ꓛꓲ ꓟ ꓕꓲ ꓣꓳ ꓟ ꓟꓲꓽ ꓧꓶ ꓐꓯ ꓔ ꓥ ꓥ꓿ ꓟꓶꓽ ꓛꓲ ꓟ ꓕꓲ ꓣꓳ ꓟ ꓫꓵꓽ ꓘꓶꓽ ꓒ ꓕꓲ ꓣꓳ ꓔꓯ ꓡ ꓢꓲ ꓠꓬꓲ ꓫꓵꓽ ꓫꓬꓹ ꓖꓶ ꓡꓯ ꓕꓱ ꓡꓱ ꓐꓯˍ ꓙꓳ ꓥ꓿ ꓮ ꓕꓯ ꓫꓵꓽ ꓫꓬꓹ ꓒ ꓕꓱ ꓟ ꓠꓬ ꓪꓴ-ꓢ ꓔꓯ ꓖꓶ ꓟꓽ ꓙꓳ ꓒꓵꓽ꓾ ꓡꓽ ꓞꓳ ꓔꓯ ꓖꓶ ꓟꓽ ꓒꓵꓽ ꓙꓳ ꓥ꓿ ꓕꓱ ꓡꓱ ꓗꓹ ꓫꓵꓽ ꓕꓲ ꓣꓳ ꓟ ꓟꓶꓽ ꓛꓲ ꓟ ꓕꓲ ꓦꓬꓼ ꓕꓲ ꓦꓬꓼ ꓡ ꓔꓬ ꓙꓳ ꓥ꓿ ꓠꓬꓲꓸ ꓟꓲ ꓧꓶ ꓡ꓾ ꓫꓸ ꓠꓯꓼ ꓶ ꓡ꓾ ꓪ ꓠꓬꓲ ꓖꓶ ꓡ꓾ ꓕꓲ ꓠꓬꓲꓸ ꓡꓰ ꓕꓲ ꓠꓬꓲ ꓡ ꓔꓬ ꓙꓳ꓿ ꓟꓽ ꓫꓬꓹ ꓖꓶ ꓡ ꓧꓶ ꓡ ꓫꓵꓽ ꓓꓲꓽ ꓡ ꓫꓵꓽ꓿ ꓪ ꓕꓲ ꓠꓬꓲꓸ ꓡꓰ ꓕꓱ ꓡꓱ ꓓꓲꓽ ꓡ ꓐꓯ ꓫꓵꓽ ꓫꓬꓹ ꓒ ꓟ ꓪꓴ-ꓢ ꓔꓯ ꓟꓽ ꓒꓵꓽ ꓗꓷ ꓡꓰ ꓐꓯ ꓔꓬ ꓐꓯ ꓕꓯ ꓘꓶꓻ ꓡꓶꓽ ꓠꓲꓹ ꓟꓽ ꓓ ꓐꓱ ꓫꓵꓽ ꓥ꓿ ꓘꓶꓻ ꓠꓲꓹ ꓜꓲˍ ꓥ꓿ ꓫꓵꓽ ꓪꓴꓻ ꓔꓯ ꓮꓸ ꓟꓲꓸ ꓫꓬꓹ ꓠ ꓗꓹ ꓕꓲ ꓐꓯ ꓫꓵꓽ꓿ ꓮ ꓕꓯ ꓫꓵꓽ ꓪꓴꓻ ꓟ ꓫꓬꓹ ꓖꓶ ꓕꓯ ꓝꓮꓲ ꓕꓲ ꓧꓪꓹ ꓟꓽ ꓡꓺꓳ ꓡꓰ ꓥ꓿ ꓮ ꓕꓯ ꓪꓴ-ꓢ ꓔꓯ ꓙꓳ ꓟꓽ ꓒꓵꓽ ꓢꓴ ꓕꓲ ꓣꓳ ꓡꓰ ꓕꓱ ꓡꓱ ꓓꓵꓽ ꓙꓽ ꓗꓪ ꓠꓬ ꓪꓴ-ꓢ ꓔꓯ ꓓꓲꓽ ꓠꓬ ꓟꓶˍ ꓥ ꓐꓯ ꓫꓵꓽ ꓥ꓿ ꓗꓴ ꓡꓰ ꓕꓲ ꓧꓪꓸ ꓓꓲꓽ ꓢꓲ ꓟꓶˍ ꓟ ꓟꓽ ꓥ꓾ ꓜꓻ ꓓꓲꓽ ꓔ ꓟ ꓒꓬꓱꓼ ꓡ ꓠ ꓗꓹ ꓐꓯ ꓫꓵꓽ꓿ ꓬꓲ ꓫꓱꓹ ꓕꓱ ꓟ ꓙꓳ ꓡꓰ ꓝꓲ ꓠ ꓔ ꓐꓯ ꓫꓵꓽ ꓥ꓿ ꓓꓲꓽˍ ꓟ ꓬꓲ ꓫꓱꓹ꓾ ꓪꓴ-ꓢ ꓔꓯ ꓧꓪꓸˍ ꓟ ꓬꓲ ꓫꓱꓹ ꓙꓳ ꓡꓰ ꓝꓲ ꓐꓯ ꓫꓵꓽ꓿ ꓕꓲ ꓧꓪꓸ ꓓꓲꓽ ꓢꓲ ꓪꓺꓼ ꓫꓵꓽ ꓟꓽ ꓥ꓿ ꓛꓳꓽ ꓒꓯꓹ ꓕꓲ ꓣꓳ ꓟ ꓗꓷ ꓕꓱ ꓡꓱ ꓐꓯˍ ꓥ ꓔꓯ ꓥꓳꓽ ꓗꓪ꓿ ꓛꓳꓽ ꓒꓯꓹ ꓕꓲ ꓣꓳ ꓟ ꓬꓲꓼ ꓟꓶ ꓡꓰꓳ ꓙꓳ ꓥ꓿ ꓮ ꓕꓯ ꓛꓳꓽ ꓒꓯꓹ ꓕꓲ ꓣꓳ ꓟ ꓦꓬꓼ ꓠꓬ ꓪꓰ ꓤ ꓕꓲ ꓣꓳ ꓡ꓿ ꓖꓳ ꓕꓲ ꓣꓳ ꓟ ꓬꓲ ꓦꓬꓼ ꓮꓸ ꓫꓵꓹ ꓟꓽ ꓙꓳ꓿ ꓛꓳꓽ ꓒꓯꓹ ꓔꓯ ꓖꓶ ꓜꓽ ꓓꓴ ꓟꓽ ꓙꓳ꓿ ꓖꓳ ꓡꓱ ꓠꓬꓲ ꓠꓱꓸ ꓐꓯꓼ ꓕꓲ ꓣꓳ ꓛꓳꓽ ꓒꓯꓹ ꓦꓲ ꓗꓪ ꓙꓰ ꓧꓪ ꓖꓶ ꓠꓬ ꓛꓳꓽ ꓒꓯꓹ ꓖꓳ ꓟ ꓬꓲꓼ ꓟꓶ ꓡꓰꓳ ꓙꓳ꓿ ꓗꓹ ꓘꓶꓽ ꓙꓰ ꓲꓽ ꓗꓷ ꓠꓬ ꓥꓪ ꓠꓬ ꓬꓲꓼ ꓟꓶ ꓡꓰꓳ꓾ ꓥꓪ ꓤ ꓥꓪ ꓠꓱ ꓧꓶ ꓬꓲꓼ ꓟꓶ ꓡꓰ ꓖꓳ ꓕꓽ ꓘꓶꓻ ꓡꓶꓽ ꓕꓱ ꓡꓱ ꓐꓯˍ ꓠꓴ ꓥ꓿ ꓡꓽ ꓙꓰ ꓪ꓿ ꓟꓽ ꓡꓽ ꓙꓰ꓿ ꓗꓹ ꓘꓶꓽ ꓟ ꓟꓽ ꓠꓽ ꓠꓽ ꓲꓼ ꓔꓯ ꓬꓲꓼ ꓟꓶ ꓙꓲ ꓟꓽ ꓙꓬ꓿ ꓬꓲꓼ ꓟꓶ ꓟꓽ ꓙꓲ ꓥ꓿ ꓕꓱ ꓟ ꓧꓶ ꓦꓲ ꓘꓴꓻ ꓬꓲꓼ ꓙꓰ ꓧꓶ ꓖꓶ ꓜꓽ ꓓꓴ ꓟꓽ ꓙꓳ ꓕꓯ ꓬꓲ ꓪꓰ ꓤ ꓔꓯ ꓖꓶ ꓜꓽ ꓠꓲꓹ ꓫꓵ ꓠꓬꓲ ꓗꓹ ꓘꓶꓽ ꓲꓼ ꓔꓯ ꓟ ꓧꓶ ꓟꓽ ꓠꓽ ꓗꓷ ꓥ꓿ ꓟꓽ ꓠꓽ ꓠꓽ ꓲꓼ ꓔꓯ ꓠꓬꓲ ꓖꓳ ꓟ ꓔꓴ ꓠꓲꓹ ꓟꓽ ꓫꓵ ꓗꓷ ꓔꓴ ꓡ ꓢꓲ ꓠꓬꓲ ꓬꓲ ꓫꓵꓽ ꓓꓰꓽ ꓠꓬ ꓫꓵꓽ ꓖꓶ ꓗꓷ ꓥ꓿ ꓖꓳ ꓡꓱ ꓠꓬꓲ ꓬꓲꓼ ꓟꓶ ꓙꓲ ꓡꓰꓳ꓿ ꓕꓱ ꓟ ꓗꓷ ꓪꓰ ꓤ ꓔꓯ ꓖꓶ ꓓꓴ ꓙꓳ ꓡꓳ꓿ ꓜꓻ ꓓꓰꓼ ꓥ ꓐꓯˍ ꓟ ꓕꓱ ꓟ ꓔꓯ ꓐꓯˍ ꓥ꓿ ꓪꓴ-ꓢ ꓔꓯ ꓧꓪꓸˍ ꓟ ꓪꓴ-ꓢ ꓔꓯ ꓓꓰꓽˍ ꓟ ꓬꓲ ꓫꓱꓹ ꓙꓳ ꓡꓰ ꓢꓴ ꓬꓰ ꓠ ꓗꓹ ꓥ꓿ ꓖꓳ ꓟ ꓡꓰ ꓐꓰ ꓪꓴ-ꓢ ꓐꓯ ꓘꓶꓽ ꓢꓪꓸˍ ꓟ ꓗꓪ ꓟꓲ ꓬꓲ ꓫꓱꓹ ꓕꓱ ꓡꓱ ꓙꓳ ꓡꓰ ꓝꓲ ꓠ ꓗꓹ ꓫꓵꓽ꓿ ꓟꓲꓹ ꓠꓲꓹ ꓫꓵˍ ꓟ ꓢꓷꓸ ꓠꓲꓹ ꓫꓵˍ ꓟ ꓟꓶ ꓡꓰ ꓝꓲ ꓠꓲꓹ ꓫꓵˍ ꓟ ꓠꓲꓹ ꓟ ꓕꓱ ꓡꓱ ꓙꓳ ꓢꓲ ꓠꓬꓲ ꓢꓳ ꓠ ꓗꓹ ꓥ ꓓꓴ ꓥ꓿ ꓬꓴ ꓕꓱ ꓡꓱ ꓬꓰ ꓐꓷˍ ꓠꓬ ꓪꓴ-ꓢ ꓬꓲ ꓔꓱꓹ ꓚꓵˍ ꓟ ꓔꓯ ꓧꓪ ꓟꓳ ꓡꓰˍ ꓥꓳ ꓥ꓿ ꓥꓪꓽ ꓘꓶꓽ ꓕꓲ ꓘꓶꓽ ꓗꓪ ꓠꓬ ꓮꓸ ꓫꓵ ꓙꓳ ꓠ ꓗꓹ ꓥ꓿ ꓠ ꓠꓹ ꓠꓲꓹ ꓫꓵˍ ꓟ ꓠꓲꓹ ꓟ ꓙꓳ ꓠ ꓗꓹ ꓓꓴ ꓥ꓿ ꓪꓴ-ꓢ ꓐꓯ ꓘꓶꓽ ꓔꓯ ꓠ ꓠꓹ ꓠꓲꓹ ꓫꓵˍ ꓟ ꓠꓲꓹ ꓟ꓿ ꓞꓳ ꓤ ꓕꓲ ꓐꓱ ꓠꓬ ꓪꓴ-ꓢ ꓐꓯ ꓘꓶꓽ ꓐꓯ ꓖꓶ ꓗꓷ ꓠꓬ ꓠꓸ ꓑꓳꓸ ꓟꓽ ꓑꓲꓸ ꓗꓷ꓿ ꓑ ꓙꓽ ꓠꓲꓹ ꓟꓽ ꓫꓱ ꓙꓳ ꓥꓪ ꓖꓶ ꓢꓷꓸ ꓔ ꓙꓳ ꓥ꓿ ꓟꓸ ꓒ ꓕꓲ ꓐꓱ ꓟ ꓠꓬ ꓢꓳ ꓜꓲꓼ ꓓꓴ ꓗꓪ ꓟꓸ ꓟꓲ ꓢꓳ ꓡꓯ ꓕꓱ ꓡꓱ ꓖꓳ ꓡꓱ ꓐꓯ ꓕꓯ ꓥꓪ ꓖꓶ ꓢꓷꓸ ꓔ ꓐꓯ ꓫꓵꓽ ꓢꓳ ꓟꓽ ꓛꓳ꓿ ꓥꓪ ꓢꓷꓸ ꓡꓰꓳ ꓕꓱ ꓡꓱ ꓐꓯ ꓫꓵꓽ ꓥ꓿ ꓮ ꓟꓶ ꓕꓯ ꓟꓲ ꓗꓪ ꓟꓲ ꓕꓱ ꓡꓱ ꓫꓵꓽ ꓠꓲꓹ ꓟ ꓙꓳ ꓢ ꓗꓷ ꓙꓳ ꓥ ꓥ꓿ ꓥꓪ ꓘꓶ ꓟꓸ ꓒ ꓥꓪ ꓐꓯ ꓕꓯ ꓠꓬ ꓢꓳ ꓟꓽ ꓛꓳ ꓐꓯ ꓫꓵꓽ꓿ ꓡꓯ ꓟꓲ ꓕꓱ ꓗꓪ ꓐꓯ ꓕꓯ ꓠꓬ ꓠ ꓠꓹ ꓠꓲꓹ ꓫꓵˍ ꓟ ꓠꓲꓹ ꓟ ꓙꓳ ꓠ ꓗꓹ ꓠꓬꓲ꓿ ꓪꓴ-ꓢ ꓐꓯ ꓘꓶꓽ ꓔꓯ ꓠ ꓠꓹ ꓠꓲꓹ ꓫꓵˍ ꓟ ꓠꓲꓹ ꓟ꓿ ꓠ ꓠꓹ ꓠꓲꓹ ꓟꓽ ꓫꓵ ꓢꓴ ꓔꓯ ꓠꓬ ꓟꓸ ꓖꓶ ꓬꓲ ꓟꓽ ꓢꓳ ꓣꓴ ꓡ ꓥ꓿ ꓠꓲꓹ ꓟ ꓗꓪ ꓟꓽ ꓓꓵꓽ ꓡꓰ꓿ ꓮꓸ ꓫꓵˍ ꓟꓲ ꓠꓲꓹ ꓟ ꓗꓪ ꓓꓵꓽ ꓡ ꓟ ꓠꓬ ꓠꓸ ꓑꓳ ꓙꓳ ꓓꓵꓽ ꓡ ꓫꓵꓽ꓿ ꓮ ꓕꓯ ꓠꓸ ꓑꓳ ꓗꓪ ꓠ ꓠꓹ ꓕꓯ ꓢꓲ ꓠꓬꓲ ꓠꓲꓹ ꓟ ꓗꓪ ꓓꓵꓽ ꓡ ꓫꓵꓽ꓿ ꓬ-ꓗꓴ ꓡꓰ ꓐꓯˍ ꓟ ꓠꓬ ꓠ ꓠꓹ ꓟ ꓗꓪ ꓠꓲꓹ ꓞꓹ ꓙꓳ ꓥ꓿ ꓫꓸ ꓕꓱˍ ꓟ ꓗꓪ ꓡꓰ ꓬꓰ ꓐꓯˍ ꓠꓲꓹ ꓡꓯꓼ ꓙꓳ꓿ ꓠꓲꓹ ꓡꓯꓼ ꓐꓯˍ ꓟ ꓠꓬ ꓮꓽ ꓜꓽ ꓜꓽ ꓬꓰ ꓐꓯ ꓫꓵꓽ ꓥ꓿ ꓫꓸ ꓕꓱˍ ꓟ ꓠꓬ ꓞꓽ ꓞꓽ ꓕꓽ ꓫꓸ ꓕꓱ꓾ ꓞꓽ ꓞꓽ ꓫꓸ ꓕꓱ ꓟꓬꓽ ꓡꓰ ꓠꓬ ꓫꓵꓽ ꓐꓴ ꓓꓳ ꓡ ꓟ ꓥ꓿ ꓪꓯꓼ ꓢꓴ ꓔꓯ ꓢꓴ ꓐꓯ ꓔꓬ ꓟ ꓬꓲ ꓜꓲ ꓜꓲ ꓟꓽ ꓠ ꓠꓹ ꓢꓲ ꓠꓬꓲ ꓠꓴ ꓥ ꓔꓯ ꓕꓱ ꓡꓱ ꓖꓳ ꓡꓱ ꓐꓯ ꓕꓱ ꓐꓯ ꓬꓰ ꓔꓯ ꓫꓵꓽ ꓐꓴ ꓓꓳ ꓡ ꓫꓵꓽ꓿ ꓡꓯꓼ ꓟꓲ ꓬꓲ ꓜꓲ ꓠ ꓠꓹ ꓢꓲ ꓠꓬꓲ ꓠꓲꓹ ꓞꓹ ꓠꓲꓹ ꓞꓹ ꓠ ꓠꓹ ꓢꓲ ꓠꓬꓲ ꓫꓸ ꓕꓱˍ ꓟ ꓠꓬ ꓜꓻ ꓫꓸ ꓕꓱ ꓕꓱ ꓡꓱ ꓐꓯˍ ꓥ꓿ ꓖꓳ ꓡꓱ ꓠꓬꓲ ꓪꓴ-ꓢ ꓐꓯ ꓘꓶꓽˍ ꓟ ꓣꓳ ꓙꓽ ꓜꓲꓼ ꓡꓰ ꓠꓹ ꓟ ꓢꓷꓸ ꓡꓰ ꓠꓹ ꓟ ꓠꓬ ꓠ ꓠꓹ ꓠꓲꓹ ꓫꓵˍ ꓟ ꓠꓲꓹ ꓟ ꓙꓳ ꓠ ꓗꓹ꓿ ꓠ ꓠꓹ ꓕꓯ ꓢꓲ ꓠꓬꓲ ꓣꓳ ꓠ ꓠꓹ ꓟꓶ ꓡꓰ꓾ ꓠ ꓠꓹ ꓕꓯ ꓢꓲ ꓣꓳ ꓢꓳ ꓟꓶ ꓡꓰˍ ꓥ ꓥ ꓣꓳ꓿ ꓬꓲ-ꓢ-ꓬ 50 ꓕꓱ 4 ꓝꓲ ꓗꓪ ꓡꓰ ꓐꓯˍ꓾ ꓪꓴꓽ ꓧꓶ ꓔꓬ ꓢꓴ ꓔꓯ ꓔꓳꓹ ꓔ ꓖꓶ ꓓꓴ ꓐꓯ ꓘꓶꓽ ꓠꓬ ꓟꓳꓻ ꓡꓳꓹ ꓬꓰˍ ꓟ ꓬꓲ ꓧꓳꓽ ꓧꓪꓽ ꓡꓰ ꓥꓪ ꓔꓯ ꓟꓸ ꓖꓶ ꓡꓳ꓿ ꓕꓲ ꓠꓯꓼ ꓡꓰ ꓕꓲ ꓠꓯꓼ ꓬꓲ ꓡꓰ ꓥꓪ ꓔꓯ ꓟꓸ ꓧꓪꓸ ꓛꓲꓽ ꓡ ꓝꓲ ꓢꓲ ꓬꓲ ꓟꓸ ꓘꓶꓽ ꓔꓯ ꓠ ꓠꓹ ꓠꓲꓹ ꓫꓵˍ ꓟ ꓠꓲꓹ ꓟ ꓧꓳꓽ ꓖꓶ ꓡ ꓡꓳ꓿ ꓕꓲ ꓠꓯꓼ ꓡꓰ ꓕꓲ ꓠꓯꓼ ꓪꓴ-ꓢ ꓡꓰ ꓟꓸ ꓖꓶ ꓡ꓿ ꓮ ꓕꓯ ꓪꓴ-ꓢ ꓟꓸ ꓘꓶꓽ ꓔꓯ ꓠ ꓠꓹ ꓠꓲꓹ ꓫꓵˍ ꓟ ꓠꓲꓹ ꓟ ꓧꓳꓽ ꓖꓶ ꓡ ꓥ ꓓꓴ꓿ ꓖꓳ ꓕꓯ ꓢꓲ ꓪꓴ-ꓢ ꓐꓯ ꓘꓶꓽ ꓙꓽ ꓜꓲꓼ ꓫꓵꓽ꓿ ꓠ ꓠꓹ ꓠꓲꓹ ꓟꓽ ꓫꓵ ꓕꓯ ꓐꓯ ꓘꓶꓽ ꓕꓱ ꓟ ꓠꓲꓹ ꓟ ꓗꓪ ꓟꓽ ꓓꓵꓽ ꓡ꓿ ꓠꓲꓹ ꓟ ꓗꓪ ꓟꓽ ꓓꓵꓽ ꓡ ꓕꓯ ꓟꓽ ꓙꓽ ꓜꓲꓼ ꓡ꓿ ꓮ ꓠꓬꓲ ꓪꓴ-ꓢ ꓐꓯ ꓘꓶꓽ ꓙꓽ ꓜꓲꓼ ꓢꓴ ꓠꓬ ꓕꓲ ꓠꓬ ꓦ ꓗꓪ ꓟ ꓡ ꓞꓳ ꓬꓰ ꓠ ꓗꓹ꓾ ꓠꓬꓲꓽ ꓠꓬ ꓦ ꓗꓪ ꓟ ꓪꓴ-ꓢ ꓐꓯ ꓘꓶ ꓦ ꓗꓪ ꓟ ꓚꓰꓼ ꓔꓯ ꓢꓲꓼ ꓢꓴ ꓬꓰ ꓠ ꓗꓹ꓾ ꓢ ꓠꓬ ꓒꓵꓽ ꓛꓳ ꓠꓲꓹ ꓫꓵˍ ꓟ ꓠꓲꓹ ꓟ ꓙꓳ ꓠ ꓗꓹ꓾ ꓢ ꓠꓬ ꓜꓻ ꓓꓰꓼ ꓔ ꓟ ꓠꓲꓹ ꓟ ꓙꓳ ꓠ ꓗꓹ꓾ ꓟ ꓠ ꓟ ꓠ ꓧꓪ ꓟꓲ ꓠꓲꓹ ꓫꓵˍ ꓟ ꓠꓲꓹ ꓟ꓾ ꓥꓪ ꓠꓬ ꓠ ꓠꓹ ꓠꓲꓹ ꓫꓵˍ ꓟ ꓠꓲꓹ ꓟ ꓙꓳ ꓠ ꓗꓹ꓿ ꓪꓴ-ꓢ ꓐꓯ ꓘꓶ ꓔꓯ ꓮ ꓕꓯˍ ꓟꓲ ꓠ ꓠꓹ ꓠꓲꓹ ꓫꓵ꓿ ꓪꓴ-ꓢ ꓐꓯ ꓘꓶ ꓠꓬ ꓐꓬꓽ ꓬꓯꓼ ꓡꓰ ꓗꓹ ꓓꓴ ꓥ꓿ ꓛꓲ ꓒꓯꓹ ꓐꓱ ꓶ ꓟꓬ ꓡꓳ ꓥ ꓓꓴ꓿ ꓥ ꓕꓱ ꓡꓱ ꓫꓵꓽ ꓘꓴ ꓣꓴ ꓟꓶ ꓡꓰˍ ꓟ ꓠꓬ ꓠꓸ ꓑꓳ ꓙꓳ ꓘꓴ ꓣꓴ ꓟꓶ ꓡꓰˍ ꓫꓵꓽ꓿ ꓟꓬ ꓢꓶꓽ ꓗꓪ ꓚꓳ ꓵ ꓠꓸ ꓑꓳ ꓗꓪ ꓠ ꓠꓹ ꓕꓱ ꓡꓱ ꓬꓰ ꓠ ꓗꓹ ꓥ ꓥ꓿ ꓙꓽ ꓜꓲꓼ ꓜꓳꓽ ꓡꓰ ꓠ ꓗꓹ ꓥ꓿ ꓙꓽ ꓜꓲꓼ ꓐ ꓡ ꓢꓴ ꓕꓱ ꓟ ꓙꓽ ꓜꓲꓼ ꓜꓳꓽ ꓡꓰ ꓠ ꓗꓹ꓿ ꓮ ꓡꓲ ꓐꓰ ꓙꓽ ꓜꓲꓼ ꓜꓳꓽ ꓡꓰ꓾ ꓪꓴ-ꓢ ꓐꓯ ꓘꓶ ꓮ ꓡꓲ ꓐꓰ ꓙꓽ ꓜꓲꓼ ꓜꓳꓽ ꓡꓰ ꓐ ꓡ꓿ ꓠꓸ ꓐ ꓐꓲ ꓐꓯ ꓡꓰ ꓥ꓿ ꓙꓽ ꓜꓲꓼ ꓜꓳꓽ ꓡꓰˍ ꓟ꓾ ꓪꓴ-ꓢ ꓐꓯ ꓘꓶ ꓔꓯ ꓙꓽ ꓜꓲꓼ ꓜꓳꓽ ꓡꓰˍ ꓟ꓿ ꓮ ꓡꓲ ꓬꓰ ꓕꓯ ꓙꓽ ꓜꓲꓼ ꓜꓳꓽ ꓡꓰ ꓐ ꓡ꓿ ꓬꓲ ꓟꓸ ꓟꓲꓽ ꓐꓯ ꓡꓰ ꓥ꓿ ꓒꓶꓻ ꓜꓳꓽ ꓡꓰˍ ꓟ ꓗꓪ ꓐꓰ ꓥ ꓡꓳ꓿ ꓕꓱ ꓡꓱ ꓐꓯ ꓫꓵꓽ ꓥꓪ ꓒꓶꓻ ꓜꓳꓽ ꓡꓰ ꓕꓯꓽ ꓢꓲ ꓠꓬꓲ ꓙꓽ ꓜꓲꓼ ꓜꓳꓽ ꓡꓰˍ ꓥ ꓥ꓿ ꓮ ꓡꓲ ꓐꓯ ꓠꓬꓲ ꓬꓲ ꓟꓸ ꓟꓲꓽ ꓒꓶꓻ ꓟꓽ ꓜꓳꓽ ꓡꓰ ꓕꓯ ꓙꓽ ꓜꓲꓼ ꓟ ꓧꓶ ꓟꓽ ꓥꓳꓽ ꓡꓰˍ꓾ ꓥꓳꓽ ꓡꓰˍ ꓫꓵꓽ꓿ ꓒꓶꓻ ꓥꓳꓽ ꓡꓰ ꓕꓯ ꓙꓽ ꓜꓲꓼ ꓟ ꓥꓳꓽ ꓡꓰˍ ꓫꓵꓽ꓿ ꓙꓽ ꓜꓲꓼ ꓟ ꓥꓳꓽ ꓡꓰ ꓕꓯ ꓛꓳ ꓫꓱꓽ ꓟ ꓧꓶ ꓥꓳꓽ ꓡꓰˍ ꓫꓵꓽ꓿ ꓪꓴꓸ ꓠꓬꓲ ꓬꓲ ꓟꓸ ꓟꓲꓽ ꓒꓶꓻ ꓜꓳꓽ ꓡꓰ ꓠ ꓗꓹ꓾ ꓪꓴ-ꓢ ꓟꓸ ꓟꓲꓽ ꓒꓶꓻˍ ꓟ ꓙꓽ ꓜꓲꓼ ꓜꓳꓽ ꓡꓰ ꓠ ꓗꓹ꓿ ꓙꓽ ꓜꓲꓼ ꓜꓳꓽ ꓡꓰ ꓠꓹ ꓟ ꓐꓱ ꓶ ꓟꓸ ꓟꓲꓽ ꓵˍ ꓕꓯ ꓮ ꓡꓲ ꓬꓰ ꓠ ꓗꓹ꓿ ꓡꓽ ꓢꓲ ꓡꓽ ꓠꓬꓲ ꓵ ꓠ ꓗꓹ ꓫꓵꓽ ꓥ ꓥ꓿ ꓕꓲ ꓧꓪꓸ ꓵ ꓢꓲ ꓠꓬꓲ ꓟꓽ ꓙꓽ ꓜꓲꓼ꓿ ꓬꓲ ꓟꓸ ꓟꓲꓽ ꓟꓽ ꓔꓲ ꓢꓲꓼ ꓐꓯ ꓠꓬ ꓝꓮꓲ ꓕꓲ ꓧꓪꓸ ꓡꓽ ꓢꓲ ꓵ꓾ ꓝꓮꓲ ꓕꓲ ꓧꓪꓸ ꓡꓽ ꓢꓲ ꓵ ꓠ ꓗꓹ ꓥ ꓥ꓿ ꓧꓪꓽ ꓒꓴ ꓒ ꓡꓲ ꓢꓴ ꓥꓳꓽ ꓢꓪꓸ ꓕꓯ ꓮ ꓔꓯ ꓔꓯ ꓢꓳ ꓢꓲ ꓠꓬꓲ ꓕꓱ ꓡꓱ ꓐꓯ ꓡ ꓙꓳ꓿ ꓥꓪꓽ ꓧꓪꓹ ꓜꓽ ꓔꓬ ꓡ ꓕꓱ ꓡꓱ ꓐꓯ ꓡ ꓙꓳ꓿ ꓪ ꓡꓲ ꓢꓴ ꓒꓽ ꓪ ꓠꓬ ꓥꓪꓸ ꓧꓪꓽ ꓜꓽ ꓠꓬꓲ ꓫꓵꓽ꓿ ꓥꓪꓸ ꓧꓪꓽ ꓜꓽ ꓠꓬꓲ ꓕꓯ ꓧꓪꓽ ꓒꓴ ꓒ ꓪ ꓡ ꓢꓲ ꓠꓬꓲ ꓥꓪꓽ ꓧꓪꓹ ꓜꓽ ꓔꓬ ꓡ ꓐꓯ ꓠꓴ꓿ ꓮ ꓡꓲ ꓗꓷ ꓡꓰ ꓖꓳ ꓟ ꓡꓰ ꓙꓽ ꓜꓲꓼ ꓡꓰ ꓕꓲ ꓧꓪꓹ ꓡꓰ ꓜꓽ ꓠꓬꓲ ꓟ ꓥ꓿ ꓬꓲ ꓢꓯꓼ ꓟ ꓟꓽ ꓜꓳꓽ ꓕꓯ ꓟꓸ ꓟꓲꓽ ꓟ ꓟꓽ ꓜꓳꓽ ꓡꓰꓳ꓿ ꓖꓳ ꓟ ꓡꓰ ꓐꓰ ꓐꓯ ꓫꓵꓽ ꓥ꓿ ꓟꓸ ꓟꓲꓽ ꓕꓱ ꓟ ꓬꓲ ꓢꓯꓼ ꓟ ꓟꓽ ꓜꓳꓽ ꓕꓯ ꓗꓪ ꓠ ꓠꓹ ꓢꓴ ꓟ ꓗꓷ ꓠꓲꓸ ꓐꓯ ꓕꓲ ꓫꓵꓽ ꓠ ꓠꓹ ꓟꓶ ꓡꓰ꓾ ꓙꓽ ꓜꓲꓼ ꓟ ꓠꓲꓸ ꓐꓯ ꓕꓲ ꓫꓵꓽ ꓙꓽ ꓜꓲꓼ ꓡꓰ꓿ ꓥꓪꓸ ꓧꓪꓽ ꓠ ꓠꓹ ꓔꓬ ꓟ ꓠꓬ ꓥꓪꓽ ꓧꓪꓽ ꓢꓲ ꓠ ꓠꓹ ꓟꓶ ꓡꓰ ꓥ꓿ ꓖꓳ ꓟ ꓡꓰ ꓐꓰ ꓟꓸ ꓟꓲꓽ ꓪꓴ-ꓢ ꓟꓸ ꓟꓲꓽ ꓟꓲ ꓒꓶꓻ ꓕꓯ ꓜꓳꓽ ꓡꓰ ꓠ ꓗꓹ꓿ ꓜꓳꓽˍ ꓕꓲ ꓚꓰꓼ ꓗꓪ ꓙꓳ ꓒꓶꓻ ꓜꓳꓽ ꓡꓰ ꓕꓯꓽ ꓢꓲ ꓠꓬꓲ ꓬꓲ ꓟꓸ ꓟꓲˍ ꓟꓲ ꓜꓳꓽ ꓡꓰ꓾ ꓙꓽ ꓜꓲˍ ꓟ ꓟꓲ ꓜꓳꓽ ꓡꓰ꓾ ꓛꓳ ꓫꓱꓽˍ ꓟ ꓟꓲ ꓜꓳꓽ ꓡꓰˍ ꓥ ꓥ꓿ ꓠꓬꓲꓽ ꓡꓱ 6 ꓕꓱ 14 ꓗꓪ ꓡꓰ ꓐꓯˍ꓿ ꓠꓴ ꓪꓽ ꓠꓬ ꓟꓽ ꓦ ꓡꓱ ꓢꓴ ꓐꓰ ꓡꓽ ꓡꓲ ꓕꓲ ꓟ ꓕꓽ ꓟꓯ꓿ ꓙꓲ ꓫꓬꓹ ꓟ ꓐꓰ ꓥꓶˍ ꓟ ꓠꓬ ꓮꓸ ꓫꓵ ꓪꓽ ꓡꓯꓽ ꓘꓳ ꓓꓴ ꓙꓳˍ ꓡ꓿ ꓠꓬꓲ ꓟꓳꓻ ꓓꓴˍ ꓐꓰ ꓠꓯ ꓞꓲꓽˍ ꓟ ꓠꓬ ꓮꓸ ꓫꓵ ꓙꓻ ꓡꓯꓽ ꓘꓳ ꓓꓴ ꓙꓳˍ ꓡ꓿ ꓕꓯ ꓟꓽ ꓦ ꓡꓱ ꓢꓴ ꓐꓰ ꓡꓽ ꓡꓲ ꓕꓲ ꓟ ꓕꓽ ꓟꓯ ꓓꓳ꓿ ꓕꓱ ꓡꓱ ꓐꓯ ꓔ ꓕꓯ ꓡꓯꓼ ꓒꓯꓹ ꓝꓸ ꓟ ꓔꓯ ꓒꓶꓻ ꓢꓴ ꓙꓳ ꓟꓽ ꓙꓳ꓿ ꓟꓽ ꓦ ꓡꓱ ꓢꓴ ꓐꓰ ꓡꓯꓼ ꓒꓯꓹ ꓕꓽ ꓝꓸ꓿ ꓡꓽ ꓡꓲ ꓕꓲ ꓟ ꓕꓽ ꓟꓯ꓿ ꓟꓽ ꓦ ꓡꓱ ꓢꓴ ꓔꓯ ꓡꓯꓼ ꓒꓯꓹ ꓕꓽ ꓝꓸ꓿ ꓕꓱ ꓡꓱ ꓟꓽ ꓒꓶꓻ꓿ ꓕꓱ ꓡꓱ ꓒꓶꓻ ꓥ ꓥ꓿ ꓪꓴꓸ ꓡꓰ ꓟꓲ ꓕꓱ ꓗꓪ ꓡꓽ ꓡꓲ ꓕꓲ ꓟ ꓕꓽ ꓟꓯ꓾ ꓟꓽ ꓦ ꓡꓱ ꓢꓴ ꓐꓰ ꓡꓽ ꓡꓲ ꓕꓲ ꓟ ꓕꓽ ꓟꓯ꓾ ꓦ ꓡꓱ ꓢꓴ ꓐꓰ ꓟꓽ ꓦ ꓡꓱ ꓢꓴ꓾ ꓙꓲ ꓫꓬꓹ ꓢꓴ ꓐꓰ ꓟꓽ ꓙꓲ ꓫꓬꓹ ꓢꓴ꓾ ꓠꓬꓲ ꓟꓳꓻ ꓓꓴ ꓐꓰ ꓠꓯ ꓞꓲ ꓟꓸ ꓫꓵꓽ ꓑꓯꓹ ꓡꓯꓽ ꓘꓳ ꓓꓴ ꓟꓽ ꓙꓳ ꓠꓬꓲ꓿ ꓡꓯꓼ ꓒꓯꓹ ꓝꓸ ꓓꓴ ꓔꓯ ꓡꓰ ꓐꓯ ꓔꓬ ꓥ꓾ ꓮꓸ ꓫꓵ ꓔꓯ ꓐꓯ ꓔꓬ꓿ ꓞꓳ ꓙꓳ ꓚꓱꓹ ꓫꓱꓽ ꓚꓱꓹ ꓮꓽ ꓙꓵ ꓔꓯ ꓐꓯ ꓔꓬ ꓥ ꓥ꓿ ꓬꓳ ꓦ ꓡꓱ ꓢꓴ ꓟ ꓐꓯ ꓠꓬ ꓠꓬꓲ ꓟꓳꓻ ꓓꓴ ꓗꓪ ꓔꓬ ꓢꓴ ꓥ ꓫꓵꓽ꓿ ꓪꓴ-ꓢ ꓤ ꓠꓱ ꓥ ꓫꓵꓽ꓿ ꓮ ꓔꓯ ꓟꓽ ꓦ ꓡꓱ ꓢꓴ ꓠꓯ ꓞꓲ ꓟ ꓗꓪ ꓔꓬ ꓢꓴ꓿ ꓡꓽ ꓡꓲ ꓕꓲ ꓟ ꓕꓽ ꓟꓯ ꓐꓯ ꓕꓽ ꓡꓰ ꓐꓯ ꓫꓵꓽ ꓥ꓿ ꓬꓲ ꓪꓽ ꓡꓰ ꓐꓰ ꓕꓽ ꓬꓰ ꓐꓯ ꓫꓵꓽ꓿ ꓬꓲ ꓮ ꓡꓲ ꓬꓰ ꓧꓶ ꓣꓳ ꓖꓶ ꓮ ꓡꓲ ꓬꓰ ꓔꓯ ꓠꓬ ꓡꓽ ꓡꓲ ꓕꓲ ꓟ ꓟꓽ ꓟꓯ ꓔ꓿ ꓮꓸ ꓠꓬꓲꓽ ꓟ ꓠꓬꓲꓽ ꓟ ꓝꓱꓺ ꓔ ꓕꓯ ꓕꓱ ꓕꓲ ꓟ ꓟ ꓗꓪ ꓖꓬ ꓖꓳ ꓕꓲ ꓟ ꓖꓶ ꓖꓪ ꓖꓼ ꓡ ꓫꓵꓽ꓿ ꓕꓱ ꓕꓲ ꓟ ꓟ ꓦ ꓟꓲ ꓟꓽ ꓠꓬ ꓖꓳ ꓟ ꓖꓶ ꓟꓽ ꓠ ꓔ ꓫꓵꓽ꓿ ꓕꓲ ꓡꓲꓹ ꓥꓳ꓿ ꓪꓴꓸ ꓡꓰ ꓕꓽ ꓬꓰ ꓐꓯ ꓫꓵꓽ ꓥ꓿ ꓣꓳ ꓠꓬ ꓦ ꓡꓱ ꓢꓴ ꓥ ꓕꓯ ꓣꓳ ꓞꓳ ꓙꓳˍ ꓟ꓾ ꓣꓳ ꓫꓸ ꓕꓱˍ ꓟ꓾ ꓣꓳ ꓣꓱꓽ ꓬꓰˍ ꓟ ꓟꓽ ꓦ ꓡꓱ ꓢꓴ ꓫꓱꓸ ꓫꓱꓸ ꓕꓽ ꓬꓰ꓿ ꓟꓽ ꓦ ꓡꓱ ꓢꓴ ꓕꓲ ꓡꓲꓹ ꓕꓽ ꓬꓰ꓿ ꓕꓱ ꓡꓱ ꓐꓯ ꓫꓵꓽ ꓥ ꓥ꓿ ꓐꓯ ꓟꓽ ꓦ ꓡꓱ ꓢꓴ ꓐꓰ ꓕꓽ ꓙ ꓡꓯꓽ ꓘꓳ ꓐꓯˍ ꓟ ꓠꓬ ꓟꓽ ꓥ꓿ ꓟꓲ ꓠꓯ ꓕꓱ ꓟ ꓗꓪ ꓠꓬ ꓟꓽ ꓦ ꓡꓱ ꓢꓴ ꓮꓽ ꓘꓶꓸ ꓔꓬ ꓥ ꓥ꓿ ꓮ ꓟꓶ ꓣꓳ ꓕꓯ ꓟꓵꓽ ꓗꓪ ꓐꓯ ꓕꓯ ꓟꓽ ꓦ ꓡꓱ ꓢꓴ ꓡ ꓞꓳ ꓕꓲ ꓦꓬꓼ ꓗꓳ ꓡꓳ ꓗꓪ ꓟꓽ ꓦ ꓡꓱ ꓢꓴ 98 ꓣꓳ ꓕꓱ ꓡꓱ ꓙꓳˍ ꓥ ꓥ꓿ 98% ꓟ ꓠꓬ ꓟꓽ ꓦ ꓡꓱ ꓢꓴ ꓐꓯ ꓣꓳ ꓕꓯ ꓟꓵꓽ ꓗꓪ ꓠꓬ ꓪꓴꓸ ꓡꓰ ꓠꓬ ꓡ ꓞꓳ ꓕꓲ ꓦ ꓣꓳ ꓟꓳꓻ ꓗꓷ ꓠꓬ 98 ꓣꓳ ꓟ ꓠꓬ ꓟꓽ ꓦ ꓡꓱ ꓢꓴ꓿ ꓣꓳ ꓠꓬ ꓟꓽ ꓦ ꓡꓱ ꓢꓴ ꓗꓳ ꓡꓳ ꓗꓪ ꓔꓬ ꓫꓵꓽ꓿ ꓪꓴꓸ ꓡꓰ ꓔꓬ ꓟꓲ ꓟꓽ ꓦ ꓡꓱ ꓢꓴ ꓡꓰ ꓐꓰ ꓣꓳ ꓟꓽ ꓞꓳ ꓙꓳ꓾ ꓟꓽ ꓦ ꓡꓱ ꓢꓴ ꓡꓰ ꓐꓰ ꓣꓳ ꓟꓽ ꓬꓰ꓿ ꓦ ꓡꓱ ꓢꓴ ꓠꓬ ꓦ ꓡꓱ ꓢꓴ ꓡꓰ ꓐꓰ ꓞꓳ ꓙꓳ ꓔꓯ ꓠꓬ ꓟꓽ ꓦ ꓡꓱ ꓢꓴ ꓠꓬ ꓦ ꓡꓱ ꓢꓴ ꓔꓯ ꓐꓰ ꓔꓯ ꓢꓳ ꓡ ꓫꓵꓽ꓿ ꓠꓬꓲꓸ ꓠꓬꓲ ꓪꓽ ꓜꓲꓽ ꓗꓪ ꓞꓳ ꓘꓹ ꓗꓪ ꓟꓽ ꓦ ꓡꓱ ꓢꓴ ꓔꓯ ꓗꓪ ꓟꓽ ꓦ ꓡꓱ ꓢꓴ ꓦ ꓡꓱ ꓡ ꓟꓽ ꓫꓪ ꓟ ꓠꓬ ꓦ ꓡꓱ ꓢꓴ ꓕꓱ ꓟ ꓠꓬ ꓟꓽ ꓦ ꓡꓱ ꓢꓴ ꓡꓰ ꓐꓰ ꓔꓬ ꓫꓵꓽ꓿ ꓡꓽ ꓡꓲ ꓕꓲ ꓟ ꓟꓯꓻ ꓔꓬ ꓫꓵꓽ꓿ ꓜꓽ ꓓꓳꓽˍ ꓟ ꓡꓰ ꓕꓲ ꓫꓵꓽ꓾ ꓞꓳ ꓙꓳ ꓔꓬ ꓟ ꓡꓰ ꓕꓲ ꓫꓵꓽ꓾ ꓦ ꓡꓱ ꓢꓴ ꓐꓰ ꓟꓽ ꓦ ꓡꓱ ꓢꓴ ꓐꓯˍ ꓟ ꓐꓱ ꓓꓳ ꓡ ꓟꓽ ꓐ ꓡ꓿ ꓖꓳ ꓡꓱ ꓠꓬ ꓟꓽ ꓦ ꓡꓱ ꓢꓴ ꓠꓬ ꓮꓸ ꓫꓵ ꓔꓯ ꓢꓳ ꓓꓴ ꓟꓽ ꓙꓳ꓿ ꓮ ꓠꓴ ꓢꓴ ꓦꓲ ꓗꓪ ꓟꓸ ꓟ ꓕꓲ ꓣꓳ ꓟ ꓟꓸ ꓟ ꓟꓽ ꓥ ꓬꓲ ꓢꓲ ꓒꓽ ꓠꓬꓲ ꓟꓸ ꓒ ꓥ꓿ ꓢꓴ ꓦꓲ ꓗꓪ ꓟꓸ ꓢꓴ ꓬꓲ ꓢꓲ ꓟ ꓠꓬ ꓬꓲ ꓛꓳꓽ ꓒꓯꓹ ꓕꓲ ꓪꓽ ꓐꓰ ꓐꓳ ꓡꓰ ꓢ ꓗꓪ ꓟꓲꓽ ꓬꓰ ꓔꓬ ꓫꓵꓽ꓿ ꓟꓲꓽ ꓬꓰ ꓔꓬ ꓕꓯ ꓤ ꓟꓶ ꓤ ꓖꓳ ꓟ ꓐꓰ ꓬꓲ ꓮꓽ ꓘꓶꓸ ꓕꓽ ꓡꓯꓽ ꓘꓳˍ ꓥ꓿ ꓤ ꓟꓶ ꓤ ꓖꓳ ꓟ ꓟꓽ ꓦ ꓡꓱ ꓢꓴ꓿ ꓮꓽ ꓢꓳ ꓟꓸ ꓒ ꓦꓲ ꓢꓲ ꓟ ꓠꓬ ꓦ ꓡꓱ ꓢꓴ꓿ ꓕꓲ ꓡꓰ ꓟꓲꓽ ꓬꓰˍ ꓟ ꓟꓯꓸ ꓘꓳꓼ ꓗꓷ ꓡꓰ ꓕꓯ ꓕꓲ ꓠꓬꓲ ꓙꓳˍ ꓕꓱ ꓡꓱ ꓐꓯˍ ꓠꓬꓲ꓿ ꓛꓳꓽ ꓒꓯꓹ ꓠꓴ ꓦꓲ ꓢꓲ ꓒꓽ ꓙꓳˍ ꓕꓯ ꓥꓪ ꓧꓶ ꓙꓳˍ꓿ ꓠꓴ ꓦꓲ ꓙꓳˍ ꓥꓪ ꓧꓶ ꓙꓳˍ꓿ ꓠꓴ ꓟꓴ ꓓꓳ ꓙꓳˍ ꓥꓪ ꓧꓶ ꓙꓳˍ꓿ ꓠꓴ ꓒꓴ ꓙꓳˍ ꓥꓪ ꓧꓶ ꓙꓳˍ꓿ ꓠꓴ ꓟꓲꓽ ꓙꓳˍ ꓥꓪ ꓧꓶ ꓙꓳˍ꓿ ꓖꓳ ꓡꓱ ꓘꓶ ꓠꓴ ꓥꓪ ꓟꓽ ꓙꓳ ꓫꓵꓽ ꓕꓲ ꓫꓵꓽ ꓙꓳˍ ꓠꓴ ꓥꓪ ꓔꓯ ꓟꓽ ꓖꓶ ꓡ ꓕꓱ ꓐꓯˍ ꓠꓴ꓿ ꓮ ꓐꓳ ꓮꓸ ꓫꓵ ꓕꓲ ꓫꓵꓽ ꓔꓯ ꓐꓯ ꓠꓬꓲˍ ꓟꓲ ꓬꓲ ꓟꓽ ꓙꓳ ꓫꓵꓽ ꓬꓲ ꓔꓯ ꓟꓽ ꓖꓶ ꓗꓷ ꓫꓵꓽ꓿ ꓮꓸ ꓫꓵ ꓕꓲ ꓫꓵꓽˍ ꓟꓲ ꓐꓯ ꓢꓲ ꓔꓬ ꓗꓶꓸ ꓓꓵꓽ ꓙꓽ ꓔꓬ ꓕꓯ ꓓꓵꓽ ꓙꓽ ꓓꓵꓽ ꓙꓽ ꓠꓬꓲ ꓕꓯ ꓬꓰ-ꓢꓴ ꓔꓯ ꓐꓯ ꓛꓬ ꓕꓲ ꓐꓱ ꓫꓵꓽ ꓥ꓿ ꓬꓲ ꓠꓬ ꓦ ꓡꓱ ꓢꓴ ꓖꓳ ꓥ ꓠꓬ ꓟꓽ ꓦ ꓡꓱ ꓢꓴ ꓥ ꓫꓵꓽ꓿ ꓮ ꓕꓯ ꓛꓳꓽ ꓒꓯꓹ ꓖꓳ ꓡꓱ ꓥ ꓠꓬ ꓪꓽ ꓘꓴ ꓦꓬꓼ ꓙꓰ ꓡꓯ ꓐꓯ ꓢꓲ ꓬꓲ ꓧꓳꓽ ꓔꓯꓹ ꓡ ꓥ꓾ ꓕꓲ ꓠꓽ ꓧꓳꓽ ꓔꓯꓹ ꓡ꓾ ꓠꓬꓲꓽ ꓠꓽ ꓧꓳꓽ ꓔꓯꓹ ꓡ꓾ ꓢ ꓠꓽ ꓧꓳꓽ ꓔꓯꓹ ꓡ ꓔꓯ ꓦ ꓡꓱ ꓡꓳ ꓠꓴ꓿ ꓮ ꓡꓲ ꓐꓯ ꓠꓬ ꓛꓳꓽ ꓒꓯꓹ ꓕꓯ ꓠꓬꓲ ꓟꓽ ꓗꓶꓸ ꓕꓽ ꓡꓯꓽ ꓘꓳ ꓕꓯ ꓟꓸ ꓟ ꓞꓳ ꓙꓳˍ ꓟ ꓡꓰ ꓖꓶ ꓞꓳ ꓙꓳ ꓠꓲꓹ ꓫꓵˍ ꓫꓵꓽ꓿ ꓟꓸ ꓟ ꓙꓳˍ ꓟ ꓬꓲ ꓙꓳ ꓠꓲꓹ ꓫꓵˍ ꓫꓵꓽ꓿ ꓟꓸ ꓟ ꓬꓰ-ꓢꓴ ꓙꓳˍ ꓠꓬ ꓬꓲ ꓖꓶ ꓙꓳ ꓠꓲꓹ ꓫꓵˍ ꓫꓵꓽ꓿ ꓞꓳ ꓙꓳˍ ꓟ ꓟꓽ ꓫꓱꓸ ꓟ ꓑꓶꓸ ꓓꓴ ꓬꓲ ꓠꓬ ꓬꓲ ꓕꓲ ꓫꓵꓽ ꓙꓳ ꓔꓯ ꓥꓪ ꓞꓳ ꓙꓳˍ ꓟ ꓔꓯ ꓬꓲ ꓟꓽ ꓫꓱꓸ ꓥꓪ ꓖꓶ ꓖꓳ ꓟ ꓡꓰ ꓐꓰ ꓒꓬꓱꓼ ꓡ ꓝꓲ ꓠꓲꓹ ꓫꓵˍ ꓐꓯˍ ꓫꓵꓽ꓿ ꓕꓱ ꓟ ꓠꓽ ꓠꓲ ꓡꓽ ꓡꓲ ꓕꓲ ꓟ ꓟꓽ ꓟꓯꓻ ꓐꓯˍ ꓟ ꓕꓱ ꓟ ꓔꓯ ꓐꓯˍ ꓫꓵꓽ꓿ ꓣꓳ ꓕꓲ ꓓꓶꓽˍ ꓟꓲ ꓬꓲ ꓔꓬ ꓖꓶ ꓠꓲ ꓣꓳ ꓙꓲ ꓚꓱꓹ ꓗꓪ ꓣꓳ ꓦꓰꓼ ꓔꓬ ꓠꓬꓲ ꓟꓳꓻ ꓓꓴ ꓣꓳ ꓖꓶ ꓔꓬ꓿ ꓖꓳ ꓡꓱ ꓠꓬ ꓖꓳ ꓕꓲ ꓣꓳ ꓟ ꓡꓰ ꓬꓰˍ ꓟ ꓡꓰ ꓐꓰ ꓣꓳ ꓟꓽ ꓬꓰˍ ꓟ ꓑꓶꓸ ꓓꓴ ꓣꓳ ꓬꓰˍ ꓟ ꓔꓯ ꓟꓷꓼ ꓢꓲꓼ ꓢꓲ ꓠꓬꓲ ꓣꓳ ꓡꓰ ꓐꓰ ꓒꓬꓱꓼ ꓡ ꓝꓲ ꓠꓲꓹ ꓫꓵˍ ꓟ ꓠꓲꓹ ꓟ ꓬꓲ ꓙꓳ ꓡꓰ ꓕꓯ ꓬꓲˍ ꓟꓲ ꓧꓪ ꓡ ꓫꓵꓽ꓿ ꓕꓱ ꓟ ꓠꓬ ꓡꓽ ꓡꓲ ꓕꓲ ꓟ ꓟꓽ ꓟꓯꓻ ꓐꓯ ꓫꓵꓽ꓿ ꓖꓳ ꓡꓱ ꓠꓬꓲ ꓟꓸ ꓟꓲ ꓕꓱ ꓕꓲ ꓝꓲꓸ ꓠꓬ ꓒꓶꓻ ꓟꓽ ꓜꓳꓽ ꓡ ꓠꓬ ꓡꓯꓼ ꓒꓯꓹ ꓝꓸ ꓓꓴ ꓟ ꓔꓯ ꓡꓰ ꓐꓯ ꓚꓬꓹ ꓫꓵꓽ ꓥ꓿ ꓟꓽ ꓦ ꓡꓱ ꓢꓴ ꓔꓯ ꓡꓯꓼ ꓒꓯꓹ ꓔꓽ ꓝꓸ ꓐꓯ ꓠꓴ ꓟ ꓡꓰ ꓐꓯ ꓔꓯ ꓫꓵꓽ꓿ ꓖꓳ ꓟ ꓕꓯꓽ ꓢꓲ ꓠꓯꓸ ꓟ ꓟꓸ ꓟꓲ ꓥꓳ ꓐꓯ ꓠꓬ ꓟꓽ ꓦ ꓡꓱ ꓢꓴ ꓡꓰ ꓐꓰ ꓕꓽ ꓞꓳ ꓙꓳ ꓐꓯ ꓫꓵꓽ ꓥ ꓫꓵꓽ꓿ ꓟꓽ ꓦ ꓡꓱ ꓢꓴ ꓡꓲ ꓬꓰ ꓠꓬ ꓖꓳ ꓡꓱ ꓕꓽ ꓬꓰ꓿ ꓦ ꓡꓱ ꓢꓴ ꓦꓰꓼ ꓖꓳ ꓗꓪ ꓦꓰꓼ ꓔ ꓠꓬ ꓟꓽ ꓦ ꓡꓱ ꓢꓴ ꓐꓱ ꓶ ꓠꓬꓲ ꓟꓳꓻ ꓓꓴ ꓒꓬꓱꓼ ꓡ ꓥ ꓕꓱ ꓡꓱ ꓐꓯ ꓫꓵꓽ ꓥ꓿ ꓟ-ꓕꓲ 8 ꓕꓱ 22 ꓗꓪ ꓞꓳ ꓫꓵꓻ ꓡꓰ ꓞꓳ ꓫꓵꓻ ꓔꓯ ꓔꓵꓸ ꓝꓲ ꓣꓳ꓿ ꓞꓳ ꓫꓵꓻ ꓟ ꓞꓳ ꓫꓵꓻ ꓔꓯ ꓔꓵꓸ ꓗꓴˍ ꓔꓵꓸ ꓟꓽ ꓗꓴꓸ ꓥ꓿ ꓖꓳ ꓡꓱ ꓠꓬ ꓞꓳ ꓫꓵꓻ ꓐꓯ ꓕꓯ ꓬꓲ ꓟꓸ ꓟꓲ ꓠꓬꓲꓽ ꓫꓵꓽ ꓟꓽ ꓙꓳ ꓔꓬ꓿ ꓞꓳ ꓫꓵꓻ ꓐꓯˍ ꓟ ꓞꓳ ꓫꓵꓻ ꓡꓰ ꓞꓳ ꓫꓵꓻ ꓔꓯ ꓔꓵꓸ ꓝꓲ ꓐꓯˍ ꓕꓯ ꓞꓳ ꓫꓵꓻ ꓐꓯˍ ꓟ ꓕꓱ ꓕꓲ ꓘꓶꓽ ꓬꓲ ꓟꓸ ꓟꓲ ꓠꓬꓲꓽ ꓟꓽ ꓙꓳˍ ꓥ ꓥ꓿ ꓔꓯ ꓥꓳꓽ ꓐꓯˍ ꓕꓯ ꓮꓸ ꓓꓯ ꓐꓰ ꓬꓲ ꓪꓽ ꓔꓯ ꓐꓯ ꓡꓰ ꓥ꓿ ꓮꓸ ꓓꓯ ꓐꓰ ꓬꓲ ꓪꓽ ꓔꓯ ꓪꓴ-ꓢ ꓡꓰ ꓬꓲ ꓓꓰꓽ ꓐꓱ ꓗꓪ ꓔꓬ ꓝꓲˍ ꓕꓯ ꓕꓽ ꓜꓽ ꓐꓯ ꓔ ꓟ ꓢꓲꓹ ꓜꓲ ꓙꓳˍ ꓥ ꓥ꓿ ꓜꓽ ꓕꓲ ꓠꓬꓲ ꓠꓴ ꓪꓽ ꓫꓵꓻ ꓥꓳ ꓕꓱ ꓡꓱ ꓐꓯˍ ꓫꓵꓽ꓿ ꓜꓽ ꓗꓷ ꓕꓯ ꓫꓵꓻ ꓟꓽ ꓫꓵˍ? ꓟꓽ ꓫꓵ ꓥ꓿ ꓪꓴ-ꓢ ꓡꓰ ꓐꓱ ꓗꓪ ꓐꓰ ꓖꓼ ꓗꓷ ꓗꓸ ꓠꓯꓸˍ ꓟꓲ ꓜꓽ ꓦꓵ ꓠꓱ ꓦꓵ ꓠꓬ ꓟꓬ ꓘꓳꓼ ꓔꓬ ꓥ ꓐꓯˍ꓿ 930 ꓘꓳꓼ ꓔꓬ ꓥ ꓣꓳ꓿ ꓖꓳ ꓗꓸ ꓠꓯꓸ ꓢꓲ ꓫꓵꓻ ꓣꓳ꓿ ꓖꓳ ꓡꓱ ꓠꓬ ꓪꓴ-ꓢ ꓡꓰ ꓠꓴ ꓜꓽ ꓕꓲ ꓠꓬꓲ ꓫꓵꓻ ꓥꓳ ꓐꓯˍ ꓟ ꓐꓯ ꓟꓽ ꓜꓳꓽ ꓥ꓿ ꓥ ꓠꓬ ꓗꓶꓸ ꓔ ꓫꓵꓽ ꓥ꓿ ꓟꓽ ꓥ꓿ ꓬꓲ ꓟꓸ ꓟꓲ ꓟꓽ ꓫꓱꓸ ꓡꓯꓽ ꓘꓳ ꓥ꓿ ꓪꓴ-ꓢ ꓡꓰ ꓠꓴ ꓫꓵꓻ ꓥ ꓐꓯˍ ꓕꓯ ꓮꓸ ꓫꓵ ꓫꓵꓻ ꓫꓵꓽ ꓥ꓿ ꓦ ꓫꓵꓻ ꓟ ꓥ꓿ ꓦ ꓫꓵꓻ ꓫꓵꓽ ꓔꓯ ꓐꓯˍ ꓫꓵꓽ꓿ ꓦ ꓫꓵꓻ ꓟ ꓠꓬ ꓮ ꓡꓲ ꓫꓵꓽ ꓔꓯ ꓐꓯˍ꓿ ꓢꓯꓼ ꓟꓬ ꓢꓲ ꓒꓽ ꓔꓯ ꓐꓰ ꓧꓹ ꓙꓰ ꓟ ꓔꓯ ꓐꓯˍ ꓫꓵꓽ꓿ ꓢꓯꓼ ꓟꓬ ꓕꓱ ꓟ ꓢꓯꓸ ꓞꓹ ꓟ ꓢꓯꓼ ꓟꓬ ꓠꓬ ꓪꓴ-ꓢ ꓔꓯ ꓙꓳˍ ꓫꓵꓽ꓿ ꓮ ꓕꓯ ꓢꓯꓼ ꓟꓬ ꓖꓶ ꓢꓴ ꓢꓯꓼ ꓟꓬ ꓢꓲ ꓒꓽ ꓕꓱ ꓟ ꓔꓯ ꓐꓰ ꓧꓹ ꓙꓰ ꓕꓯ ꓬꓳ-ꓦ ꓕꓱ ꓟ ꓠꓬ ꓢꓯꓸ ꓔꓬ ꓟꓽ ꓐ ꓡ꓿ ꓖꓳ ꓡꓱ ꓠꓬ ꓮꓸ ꓓꓯ ꓐꓰ ꓬꓲ ꓪꓽ ꓔꓯ ꓪꓴ-ꓢ ꓔꓬ ꓟ ꓬꓲ ꓓꓰꓽ ꓐꓱ ꓗꓪ ꓐꓰ ꓖꓼ ꓩꓴ ꓗꓷ ꓕꓯ ꓖꓳ ꓓꓱ ꓢꓯꓸ ꓠꓬꓹ ꓗꓷ ꓮ ꓡꓲ ꓗꓷ ꓡꓰ ꓦ ꓫꓵꓻ ꓫꓵꓽ꓿ ꓕꓲ-ꓟꓳ-ꓕꓲ-ꓪꓴ ꓕꓳ ꓶ ꓗꓪ ꓠꓬ ꓟꓶꓽ ꓛꓲ ꓟ ꓔꓯ ꓕꓱ ꓡꓱ ꓐꓯ ꓔ ꓥ꓿ ꓟꓶꓽ ꓛꓲ ꓟ ꓦ ꓡꓱ ꓢꓴ ꓔꓯ ꓐꓯ ꓫꓵꓽ ꓥ꓾ ꓟꓽ ꓦ ꓡꓱ ꓢꓴ ꓔꓯ ꓟꓽ ꓐꓯ ꓥ꓿ ꓦ ꓡꓱ ꓢꓴ ꓟꓶꓽ ꓛꓲ ꓟ ꓕꓱ ꓟ ꓠꓬ ꓟꓲ ꓠꓯ ꓗꓹ ꓛꓲ ꓓꓴ ꓔꓯ ꓡꓰ ꓟꓲ ꓠꓯ ꓠꓲꓹ ꓡꓶꓽ ꓡꓰ ꓧꓪ ꓔꓬ ꓐꓷˍ ꓠꓬ ꓬꓲ ꓖꓳ ꓓꓱ ꓠꓽ ꓢꓯꓸ ꓠꓬꓲˍ ꓟꓲ ꓬꓲ ꓦ ꓟ ꓡꓰ ꓥ ꓐꓯˍ ꓫꓵꓻ ꓐꓯˍ ꓫꓵꓽ꓿ ꓮ ꓟꓶ ꓕꓱ ꓗꓪˍ ꓟꓲ ꓕꓱ ꓡꓱ ꓐꓯˍ ꓫꓵꓽ꓿ ꓞꓳ ꓫꓵꓻ ꓡꓰ ꓞꓳ ꓫꓵꓻ ꓔꓯ ꓔꓵꓸ ꓝꓲ ꓐꓯˍ ꓠꓬ ꓞꓳ ꓫꓵꓻ ꓕꓱ ꓕꓲ ꓣꓳ ꓦ ꓗꓪ ꓫꓵꓻ ꓢꓴ ꓕꓲ ꓣꓳ ꓙꓳ꓿ ꓞꓳ ꓫꓵꓻ ꓠꓴ ꓟ ꓝꓮꓲ ꓕꓲ ꓣꓳ ꓠꓬ ꓧꓪꓽ ꓗꓪ ꓫꓵꓻ ꓢꓴ ꓕꓲ ꓣꓳ ꓙꓳ ꓥ꓿ ꓮꓸ ꓓꓯ ꓠꓬ 930 ꓘꓳꓼ ꓕꓯ ꓫꓵꓻ ꓙꓳ ꓮꓸ ꓫꓵ ꓫꓵꓻ ꓥ꓿ ꓬꓲ ꓗꓳꓸ ꓓꓱꓽ ꓫꓵꓻ ꓫꓵꓽ꓿ ꓬꓲ ꓗꓳꓸ ꓓꓱꓽ ꓫꓵꓻ ꓕꓯ ꓮꓸ ꓫꓵ ꓧꓹ ꓡꓯꓽ ꓘꓳ꓿ ꓦ ꓐꓰ ꓗꓳꓸ ꓓꓱꓽ ꓧꓹ ꓡꓯꓽ ꓘꓳ ꓠ ꓗꓹ ꓥ ꓥ꓿ ꓗꓳꓸ ꓓꓱꓽ ꓢꓯꓸ ꓔꓬ ꓔ ꓑꓳꓸ ꓠꓬ ꓬꓳ-ꓦ ꓟꓲ ꓣꓳ ꓠꓯꓸꓼ ꓗꓪ ꓔꓬ ꓫꓵꓽ꓿ ꓮ ꓕꓯ ꓗꓳꓸ ꓓꓱꓽ ꓕꓱ ꓟ ꓫꓵꓻ ꓐꓯ ꓕꓯ ꓗꓳꓸ ꓓꓱꓽ ꓘꓴꓽ ꓗꓪ ꓦ ꓕꓱ ꓟ ꓔꓬ ꓟꓽ ꓠ꓿ ꓦ ꓕꓱ ꓟ ꓓꓳ ꓙꓰ ꓠ ꓗꓹ ꓫꓵꓽ꓿ ꓦ ꓓꓳ ꓙꓰ ꓕꓯ ꓠꓬ ꓫꓵꓻ ꓕꓱ ꓡꓱ ꓐꓯ ꓫꓵꓽ꓿ ꓖꓳ ꓡꓱ ꓠꓬ ꓦ ꓓꓳ ꓙꓰ ꓢꓲ ꓫꓵꓻ ꓢꓴ ꓔꓯ ꓦ ꓗꓪ ꓫꓵꓻ ꓢ ꓢꓲ ꓗꓳꓸ ꓓꓱꓽ ꓠꓬ ꓢꓯꓸ ꓔꓬ ꓟ ꓖꓳ ꓟ ꓡꓰ ꓔꓵꓸ ꓝꓲ ꓐꓯ ꓫꓵꓽ꓿ ꓮ ꓕꓯ ꓬꓰ-ꓢꓴ ꓔꓯ ꓛꓳ ꓙꓰ ꓡꓯ ꓣꓳ꓿ ꓠꓴ ꓠꓬ ꓕꓽ ꓔꓵꓸ ꓠꓬ ꓐꓱ ꓫꓵꓽ ꓥ꓿ ꓠꓴ ꓠꓬ ꓕꓽ ꓔꓵꓸ ꓠꓬ ꓖꓰ ꓡꓯ꓿ ꓟꓽ ꓦ ꓡꓱ ꓢꓴ ꓡꓰ ꓔꓵꓸ ꓝꓲ ꓐꓱ ꓫꓵꓽ ꓥ꓿ ꓕꓱ ꓟ ꓠꓬ ꓥ ꓞꓳ ꓤ ꓫꓵꓻ ꓢꓲ ꓔꓵꓸ ꓟ ꓟꓲꓽ ꓠꓬ ꓟꓽ ꓦ ꓡꓱ ꓢꓴ ꓔꓵꓸ ꓝꓲ꓿ ꓦ ꓡꓱ ꓢꓴ ꓠꓴ ꓠꓬ ꓪꓴ-ꓢ ꓟꓲꓽ ꓬꓰ ꓙꓰ ꓡꓯ ꓕꓱ ꓡꓱ ꓐꓱ ꓫꓵꓽ꓿ ꓖꓳ ꓡꓱ ꓠꓬ ꓪꓴ-ꓢ ꓟꓲꓽ ꓬꓰ ꓟ ꓐꓰ ꓞꓳ ꓫꓵꓻ ꓔꓵꓸ ꓟ ꓡꓰ ꓟ ꓟꓬꓽ ꓠꓬꓲ ꓞꓹ ꓥ꓿ ꓪꓴ-ꓢ ꓟꓲꓽ ꓬꓰ ꓟ ꓞꓹ ꓥ ꓣꓳ꓿ ꓞꓳ ꓫꓵꓻ ꓔꓵꓸ ꓟ ꓕꓯꓽ ꓢꓲ ꓞꓹ ꓟ ꓟꓲꓽ ꓠꓬ ꓪꓴ-ꓢ ꓟꓲꓽ ꓥ꓿ ꓪꓴ-ꓢ ꓟꓲꓽ ꓬꓰ ꓙꓰ ꓡꓯ꓿ ꓪꓴ-ꓢ ꓟꓲꓽ ꓬꓰ ꓢꓴ ꓡ ꓞꓳ ꓟꓬꓹ ꓟꓽ ꓙꓳ꓿ ꓖꓳ ꓡꓱ ꓟꓲ ꓞꓳ ꓤ ꓔꓵꓸ ꓢꓴ ꓠꓬ ꓟꓬꓹ ꓙꓳ ꓥ ꓕꓱ ꓡꓱ ꓐꓯ ꓟ ꓡꓲ ꓐꓰ ꓗꓹ ꓫꓵꓽ ꓥ ꓥ꓿ ꓖꓳ ꓡꓱ ꓠꓬ ꓬꓲ ꓟꓸ ꓟꓲ ꓒꓶꓻ ꓜꓳꓽ ꓡꓰ ꓕꓯ ꓙꓽ ꓜꓲꓼ ꓜꓳꓽ ꓡꓰ꓾ ꓟꓽ ꓒꓶꓻ ꓜꓳꓽ ꓡꓰ ꓠꓬ ꓙꓽ ꓜꓲꓼ ꓟꓽ ꓜꓳꓽ ꓡꓰ ꓥ ꓥ꓿ ꓠꓬꓲ ꓟ ꓕꓲ ꓟ ꓜꓳꓽˍ ꓟ ꓟꓸ ꓟꓲ ꓒꓶꓻ ꓚꓱꓹ ꓣꓱꓽ ꓠ ꓗꓹ ꓥ ꓥ꓿ ꓒꓶꓻ ꓟꓽ ꓜꓳꓽ ꓡꓰ ꓕꓯ ꓥꓳꓽ ꓡꓰ꓿ ꓮ ꓕꓯ ꓒꓶꓻ ꓡꓲꓽ ꓟ ꓶ ꓣꓱꓽ ꓟꓽ ꓜꓳꓽ ꓡꓰ ꓕꓯ ꓥꓳꓽ ꓡꓰ ꓥ ꓥ꓿ ꓮ ꓟꓶ ꓠꓬꓲꓸ ꓠꓬꓲ ꓟ ꓦꓬꓼ ꓠꓬꓲ ꓗꓪ ꓮ ꓟꓸ ꓟꓲ ꓚ ꓢꓴ ꓮꓽ ꓟꓬꓹ ꓠꓬ ꓟꓸ ꓟꓲ ꓕꓲ ꓝꓲꓸ ꓕꓲ ꓝꓲꓸ ꓕꓱ ꓡꓱ ꓣꓴ ꓢꓴ ꓘꓶꓸ ꓚ ꓔꓬ ꓥ ꓥ꓿ ꓮ ꓟꓶ ꓣꓳ ꓕꓳ ꓡꓯꓼ ꓫꓴ ꓵ ꓕꓯ ꓶ ꓕꓲ ꓚꓱꓹ ꓕꓲ ꓚꓱꓹ ꓵ ꓢꓯꓸ ꓟꓸ ꓟꓲ ꓒꓶꓻ ꓠꓽ ꓖꓽ ꓟꓶ ꓓꓯ ꓙꓳ ꓕꓳ ꓡꓯꓼ ꓫꓴ ꓕꓲ ꓟ ꓐꓳ ꓡ ꓠꓬ ꓕꓲ ꓫꓵꓻ ꓕꓲ ꓛꓬ ꓥ꓿ ꓮ ꓟ ꓕꓲ ꓫꓵꓻ ꓕꓲ ꓛꓬ ꓐꓳ ꓦ ꓓꓴ ꓟ ꓔꓯ ꓬꓰ ꓡꓰ ꓐꓯ ꓠꓽ ꓟ ꓢꓷꓸ ꓠꓽ ꓟ ꓖꓪ ꓙꓳ ꓕꓲ ꓚꓱꓹ ꓓꓰꓽ ꓣꓴ ꓓꓳ ꓡ ꓥ꓿ ꓢꓯꓸ ꓕꓯ ꓢꓲ ꓕꓲ ꓟ ꓡꓰ ꓣꓴ ꓓꓳ ꓡ ꓢꓲ ꓖꓳ ꓟ ꓔꓯ ꓡꓰ ꓬꓲ ꓟꓸ ꓟꓲ ꓒꓶꓻ ꓕꓯ ꓮꓽ ꓙꓵ ꓪꓴꓸ ꓗꓪ ꓬꓸ ꓫꓵ ꓐꓯ ꓠꓬꓲ ꓠꓴ ꓟ ꓙꓽ ꓜꓲꓼ ꓡꓰ ꓟꓽ ꓙꓽ ꓜꓲꓼ ꓡꓰ ꓥ꓿ ꓕꓲ ꓝꓲꓸ ꓔꓯ ꓡꓰ ꓕꓱ ꓡꓱ ꓣꓴ ꓓꓳ ꓡ ꓕꓯ ꓕꓱ ꓟ ꓕꓱ ꓕꓲ ꓝꓲꓸ ꓟ ꓠꓬ ꓠꓬ ꓕꓯꓽ ꓢ ꓥꓳ ꓔꓳ ꓫꓵꓽ ꓡꓰ ꓙꓳ ꓥ꓿ ꓕꓯꓽ ꓢ ꓗꓪ ꓙꓳ ꓐꓯ ꓝꓸ ꓩꓴ ꓡꓳ ꓫꓵꓽ꓿ ꓮ ꓕꓯ ꓕꓲ ꓘꓶꓽ ꓟ ꓔꓯ ꓗꓪ ꓐꓯ ꓛꓬ ꓡ ꓟ ꓙꓳ ꓑꓳꓸ ꓐꓯ ꓝꓸ ꓙꓰ ꓫꓵꓽ ꓡꓰ ꓙꓳ꓿ ꓮ ꓕꓯ ꓕꓱ ꓡꓱ ꓐꓯ ꓝꓸ ꓙꓰ ꓠꓴ ꓟ ꓗꓪ ꓙꓳ ꓕꓲ ꓕꓱ ꓕꓱ ꓡꓱ ꓣꓴ ꓓꓳ ꓡ ꓢꓲ ꓠꓬꓲ ꓬꓲ ꓟꓸ ꓟꓲ ꓒꓶꓻ ꓗꓪ ꓕꓳ ꓡꓯꓼ ꓫꓴ ꓗꓪ ꓕꓲ ꓚꓳ ꓟ ꓗꓪ ꓙꓳ ꓕꓲ ꓚꓱꓹ ꓣꓴ ꓓꓳ ꓡ ꓢꓲ ꓟꓸ ꓟꓲ ꓒꓶꓻ ꓕꓲ ꓕꓯ ꓮꓽ ꓙꓵ ꓪꓴꓸ ꓗꓪ ꓐꓯ ꓔꓬ ꓟ ꓬꓲ ꓟꓸ ꓟꓲ ꓡꓳꓸ ꓓꓳ ꓡ ꓟꓽ ꓡꓳꓸ ꓓꓳ ꓡ ꓟꓽ ꓡꓳꓸ ꓓꓳ ꓡ ꓥ꓿ ꓜꓳꓽˍ ꓟ ꓟꓸ ꓟꓲ ꓒꓶꓻ ꓚꓱꓹ ꓣꓱꓽ ꓐꓯˍ ꓟ ꓕꓱ ꓟ ꓔꓯ ꓐꓯˍ ꓥ ꓥ꓿ ꓬꓲ ꓟꓸ ꓟꓲ ꓜꓳꓽ ꓡꓰ ꓠꓹ ꓟ ꓐꓱ ꓶ ꓒꓶꓻˍ ꓟ ꓬꓲ ꓡꓲꓽ ꓟꓲ ꓜꓳꓽ ꓡꓰ ꓠ ꓗꓹ ꓥ ꓥ꓿ ꓔꓯ ꓥꓳꓽ ꓐꓯ ꓕꓯ ꓗꓪ ꓣꓳ ꓟ ꓕꓳ ꓶ ꓕꓲ ꓕꓱ ꓞꓲ ꓫꓵꓽ ꓥ ꓢꓴ ꓕꓯ ꓟꓲ ꓣꓳ ꓐꓯ ꓗꓷ ꓟ ꓥ꓿ ꓮ ꓡꓲꓳ ꓐꓯ ꓠꓬꓲ ꓶꓼ ꓓꓳ ꓫꓱꓹ ꓓꓳ ꓕꓱ ꓟ ꓗꓪ ꓐꓰ ꓪꓴ-ꓢ ꓬꓲ ꓙꓲ ꓫꓬꓻ ꓟ ꓟꓳꓸ ꓖꓶ ꓔ ꓡꓳ꓿ ꓙꓲ ꓫꓬꓻ ꓟ ꓕꓱ ꓟ ꓠꓬ ꓬꓲ ꓪꓴꓸ ꓗꓪ ꓐꓰ ꓡꓳꓹ ꓬꓰ ꓗꓪ ꓛꓲ ꓙꓲ ꓠꓲꓹ ꓗꓪ ꓐꓰ ꓡꓰ ꓥꓳ꓿ ꓕꓱ ꓟ ꓠꓬ ꓕꓳ ꓶ ꓗꓪ ꓙꓲ ꓫꓬꓹ ꓢꓴ ꓠꓽ ꓙꓲ ꓠꓲꓹ ꓗꓪ ꓐꓰ ꓢꓯꓸ ꓔꓬ ꓟꓶˍ ꓥꓳ ꓐꓯˍ ꓟ ꓡꓰ ꓐꓰ ꓥ ꓡꓳ꓿ ꓮ ꓡꓲ ꓐꓯ ꓙꓲ ꓫꓬꓹ ꓢꓴ ꓠꓬ ꓙꓲ ꓠꓲꓹ ꓗꓪ ꓐꓰ ꓢꓯꓸ ꓔꓬ ꓟꓶˍ ꓟ ꓠꓬ ꓙꓲ ꓫꓬꓹ ꓟ ꓒꓬꓱꓼ ꓡ ꓟ ꓮꓸ ꓫꓵ ꓗꓪ ꓚꓬꓴ ꓥ ꓐꓯˍ꓾ ꓙꓲ ꓠꓲꓹ ꓗꓪ ꓚꓬꓴ ꓠꓴ꓿ ꓪꓴꓸ ꓔꓴ ꓗꓷ ꓙꓲ ꓠꓲꓹ꓾ ꓡꓳꓹ ꓬꓰ ꓗꓷ ꓙꓲ ꓠꓲꓹ ꓐꓯ ꓫꓵꓽ ꓥ꓿ ꓖꓳ ꓡꓱ ꓠꓬ ꓦ ꓡꓱ ꓢꓴ ꓕꓲ ꓣꓳ ꓠꓬ ꓙꓲ ꓠꓲꓹ ꓗꓪ ꓚꓬꓴ ꓪꓴꓸ ꓔꓴ ꓗꓷ ꓪ ꓥ꓿ ꓙꓲ ꓫꓬꓹ ꓟ ꓒꓬꓱꓼ ꓡ ꓟ ꓥ꓾ ꓙꓲ ꓫꓬꓹ ꓟ ꓒꓬꓱꓼ ꓡ ꓟ ꓠꓬ ꓙꓲ ꓠꓲꓹ꓾ ꓙꓲ ꓠꓲꓹ ꓗꓪ ꓚꓬꓴ ꓪꓴꓸ ꓔꓴ ꓗꓷ꓿ ꓖꓳ ꓡꓱ ꓠꓬ ꓡꓳꓹ ꓬꓰ ꓗꓪ ꓛꓲ ꓙꓲ ꓫꓬꓹ ꓟ꓾ ꓡꓳꓹ ꓬꓰ ꓗꓪ ꓛꓲ ꓙꓲ ꓠꓲꓹ ꓚꓱꓹ ꓗꓪ ꓫꓱꓽ ꓠ ꓔ ꓟꓽ ꓔ꓿ ꓫꓱꓽ ꓠ ꓗꓹ ꓥ ꓥ꓿ ꓕꓱ ꓟ ꓔꓯ ꓡꓳꓸ ꓠꓬꓲ ꓢꓯꓼ ꓟꓬ ꓒꓲꓼ ꓬꓰ ꓓ ꓟꓽ ꓓ ꓡꓳꓸ ꓠꓬꓲ ꓥ꓿ ꓮꓽ ꓞꓳ ꓕꓲ ꓐꓱ ꓠꓬ ꓥꓪ ꓠꓬ ꓙꓲ ꓗꓷ ꓕꓯ ꓢꓯꓼ ꓟꓬ ꓟꓽ ꓒꓲꓼ ꓣꓳ꓾ ꓥꓪ ꓮ ꓡꓲ ꓬꓰˍ ꓟꓲ ꓓ ꓥ꓿ ꓮ ꓡꓲ ꓟꓲ ꓪꓴ-ꓢ ꓡꓯꓼ ꓒꓯꓹ ꓗꓪ ꓚꓬꓴ ꓟꓸ ꓟꓲ ꓣꓴ ꓔꓯꓹ ꓙꓰ ꓟꓽ ꓐ ꓡ꓿ ꓕꓱ ꓡꓱ ꓟꓸ ꓢꓴ ꓙꓳˍ ꓥ ꓥ꓿ ꓚꓵ ꓚꓵ ꓐꓯ ꓕꓯ ꓟꓸ ꓟꓲ ꓡꓯꓼ ꓒꓯꓹ ꓗꓪ ꓚꓬꓴ ꓪꓴ-ꓢ ꓡꓯꓼ ꓒꓯꓹ ꓗꓪ ꓚꓬꓴ ꓠꓬ ꓔꓯꓹ ꓙꓰ ꓐ ꓡ ꓢꓴ ꓟꓽ ꓙꓳ꓿ ꓠꓲꓸ ꓐꓯꓼ ꓢꓴ ꓟꓽ ꓙꓳ ꓐꓯ ꓫꓬꓹ ꓠꓯ ꓥ꓿ ꓚꓲ ꓛꓬ ꓙꓳˍ ꓫꓵꓽ꓿ ꓣꓳ ꓚꓲ ꓛꓬ ꓥ ꓫꓵꓽ꓿ ꓣꓳ ꓚꓲ ꓛꓬ ꓕꓱ ꓟ ꓙꓲ ꓠꓲꓹ ꓗꓪ ꓚꓬꓴ ꓪꓴꓸ ꓔꓴ꓾ ꓙꓲ ꓫꓬꓹ ꓟ ꓒꓬꓱꓼ ꓡ ꓟ ꓠꓬ ꓙꓲ ꓠꓲꓹ ꓗꓪ ꓚꓬꓴ ꓪꓴꓸ ꓔꓴ ꓗꓷꓳ꓿ ꓖꓳ ꓡꓱ ꓟꓲ ꓙꓲ ꓠꓲꓹ ꓚꓱꓹ ꓕꓱ ꓟ ꓗꓪ ꓐꓰ ꓧꓹ ꓙꓰ ꓕꓯ ꓬꓲ ꓪꓴ-ꓢ ꓡꓰ ꓕꓱ ꓡꓱ ꓣꓴ ꓔ ꓠꓯ꓾ ꓠꓴ ꓓ ꓠꓴ ꓓꓳ ꓙꓰ ꓕꓯ ꓕꓱ ꓡꓱ ꓣꓴ ꓔ ꓠꓯ꓾ ꓟꓽ ꓓ ꓟꓽ ꓢ ꓪꓴ-ꓢ ꓡꓰ ꓟꓽ ꓣꓴ ꓔ ꓥ꓿ ꓟꓽ ꓓ ꓟꓽ ꓢ ꓪꓴ-ꓢ ꓡꓰ ꓕꓱ ꓡꓱ ꓣꓴ ꓔ ꓫꓵꓽ ꓥ ꓐꓷˍ ꓠꓬ ꓮꓸ ꓓꓯ ꓬꓲ ꓪꓽ ꓠꓬ ꓝꓴꓲ ꓬꓰ ꓟꓽ ꓠ ꓫꓵꓽ꓿ ꓮꓸ ꓓꓯ ꓟꓲ ꓝꓴꓲ ꓟꓽ ꓙꓳ꓾ ꓬꓲ ꓪꓽ ꓟꓲ ꓝꓴꓲ ꓟꓽ ꓙꓳ꓿ ꓖꓳ ꓡꓱ ꓟꓲ ꓪꓴ-ꓢ ꓡꓰ ꓕꓽ ꓬꓰ ꓕꓱ ꓡꓱ ꓐꓯ ꓔ ꓟ ꓬꓰ ꓗꓷ ꓕꓯ ꓛꓳ ꓫꓱꓽ ꓔꓯ ꓟꓽ ꓛꓳ ꓫꓱꓽ ꓔꓯ ꓪꓴ-ꓢ ꓐꓯˍ ꓟ ꓔꓯ ꓙꓲ ꓠꓲꓹ ꓚꓱꓹ ꓕꓲ ꓕꓲ ꓚꓱꓹ ꓗꓪ ꓐꓰ ꓧꓹ ꓙꓰꓳ꓿ ꓧꓹ ꓙꓰ ꓕꓯ ꓪꓴ-ꓢ ꓡꓰ ꓡꓳ ꓗꓷ ꓥ꓿ ꓚꓲ ꓛꓬ ꓪꓴ-ꓢ ꓚꓱꓹ ꓗꓪ ꓙꓳ ꓧꓹ ꓙꓰˍ ꓥ꓿ ꓬꓲ ꓚꓲ ꓛꓬ ꓧꓹ ꓙꓰ ꓫꓵꓽ꓿ ꓬꓲ ꓟꓽ ꓛꓳ ꓟ ꓑꓶꓸ ꓓꓴ ꓥ ꓫꓵꓽ꓿ ꓔꓯ ꓥꓳ ꓐꓯ ꓠꓬ ꓢ-ꓓꓯ꓾ ꓢ-ꓓꓯ ꓕꓱ ꓟ ꓬꓲ ꓪꓴꓸ ꓕꓯ ꓮꓸ ꓫꓵ ꓥ꓿ ꓟꓴꓽ ꓗꓪ ꓝꓲ ꓓꓴ꓾ ꓟꓴꓽ ꓗꓪ ꓝꓲ ꓓꓴ ꓗꓪ ꓚꓬꓴ ꓟꓴꓽ ꓖꓪ ꓧꓳꓽ ꓒ ꓥ ꓙꓳ ꓥ꓿ ꓪꓴ-ꓢ ꓔꓯ ꓫꓱꓸ ꓖꓶˍ ꓟ ꓜꓴ ꓗꓪ ꓟꓴꓽ ꓖꓪ ꓧꓳꓽ ꓢꓴ꓿ ꓬꓲ ꓟꓲ ꓠꓬ ꓡꓳ-ꓢꓲ-ꓩꓴ ꓕꓱ ꓡꓱ ꓐꓯ ꓔ ꓥ꓿ ꓡꓳ-ꓢꓲ-ꓩꓴ ꓕꓱ ꓟ ꓠꓬ ꓫꓱꓸ ꓖꓶ ꓜꓴ ꓗꓪ ꓟꓴꓽ ꓖꓪ ꓧꓳꓽ ꓢꓴ ꓥ ꓢꓲ ꓗꓸ ꓠꓯꓸ ꓗꓸ ꓠꓯꓸ ꓠꓬ ꓪꓴ-ꓢ ꓔꓯ ꓫꓱꓸ ꓖꓶˍ ꓟ ꓡꓰ ꓐꓰ ꓬꓲ ꓔꓯ ꓫꓱꓸ ꓖꓶ ꓡ ꓝꓲ ꓠꓲꓹ ꓫꓵˍ ꓙꓳ꓿ ꓪꓴ-ꓢ ꓟꓶˍ ꓟ ꓟꓲ ꓓꓳꓽ ꓬꓲ ꓚꓲ ꓛꓬ ꓟꓶ ꓠꓲꓹ ꓫꓵˍ ꓙꓳ꓿ ꓖꓳ ꓡꓱ ꓠꓬ ꓪꓴ-ꓢ ꓫꓱꓸ ꓫꓱˍ ꓒꓬꓱꓼ ꓡ ꓠꓲꓹ ꓫꓵ꓿ ꓮ ꓕꓯ ꓪꓴ-ꓢ ꓡꓰ ꓬꓲ ꓔꓯ ꓖꓼ ꓩꓴ ꓗꓷ ꓠꓴ꓿ ꓪꓴ-ꓢ ꓔꓯ ꓗꓪ ꓟꓴꓽ ꓖꓪ ꓖꓪ ꓜꓴ ꓗꓪ ꓧꓳꓽ ꓠꓬꓹ ꓢꓴ꓾ ꓪꓴ-ꓢ ꓔꓯ ꓣꓱꓽ ꓙ ꓔꓬ ꓢꓴ ꓟ ꓮ ꓡꓲ ꓢꓲ ꓠꓲꓽ ꓕꓱ ꓡꓱ ꓒꓬꓱꓼ ꓙꓰ ꓠꓹ꓿ ꓪꓴ-ꓢ ꓠꓲ ꓬꓲ ꓔꓯ ꓠꓴ ꓠꓲꓽ ꓒꓬꓱꓼ ꓙꓰ ꓐꓯ ꓔ ꓫꓵꓽ ꓥ꓿ ꓟꓽ ꓥ ꓥ꓿ ꓬꓲ ꓚꓲ ꓛꓬ ꓬꓲ ꓬꓲ ꓟꓽ ꓜꓳꓽ ꓡꓰ ꓫꓵꓽ꓿ ꓮ ꓟꓶ ꓙꓵꓻ ꓠꓲꓹ ꓗꓪ ꓚꓬꓴ ꓙꓲ ꓫꓬ ꓟ ꓒꓬꓱꓼ ꓡ ꓟ ꓕꓱ ꓟ ꓟꓲ ꓕꓱ ꓡꓱ ꓥꓳ꓿ ꓙꓵꓻ ꓠꓲꓹ ꓚꓱꓹ ꓗꓪ ꓫꓱꓽ ꓔꓬ ꓔ ꓑꓳꓸ ꓣꓳ ꓠꓬ ꓙꓲ ꓫꓬ ꓢꓴ ꓥ ꓫꓵꓽ꓿ ꓙꓵꓻ ꓠꓲꓹ ꓚꓱꓹ ꓕꓱ ꓟ ꓗꓪ ꓐꓰ ꓧꓹ ꓙꓰ ꓐꓷˍ ꓠꓬ ꓙꓲ ꓫꓬ ꓟ ꓚꓱꓹ ꓗꓪ ꓐꓰ ꓧꓹ ꓙꓰꓳ꓿ ꓪꓴ-ꓢ ꓡꓰ ꓧꓹ ꓙꓰ ꓝꓲˍ ꓐꓯ ꓕꓯ ꓟꓽ ꓥ꓾ ꓠꓴ ꓚꓲ ꓛꓬ ꓧꓹ ꓙꓰꓳ ꓫꓵꓽ꓿ ꓖꓳ ꓡꓱ ꓠꓬꓲ ꓕꓱ ꓟ ꓔꓯ ꓠꓬ ꓒꓶꓻ ꓟꓽ ꓜꓳꓽ ꓡꓰꓳ ꓐꓯ ꓥꓳ ꓐꓯ ꓠꓬ ꓙꓵꓻ ꓠꓲꓹ ꓗꓪ ꓚꓬꓴ ꓪꓴꓸ ꓔꓴ ꓗꓷ ꓫꓬ ꓠꓲ ꓥꓪ ꓡꓰ ꓬꓰˍ ꓟꓲ ꓥꓪ ꓔꓯ ꓠꓬ ꓣꓴ ꓔꓯꓹ ꓙꓰ ꓟꓽ ꓐ ꓡꓳ꓾ ꓮꓽ ꓟˍ ꓟꓲ ꓣꓴ ꓔꓯꓹ ꓙꓰ ꓟꓽ ꓐ ꓡꓳ꓿ ꓕꓱ ꓡꓱ ꓓꓵꓽ ꓙꓽ ꓔꓬ ꓐꓷˍ ꓠꓬ ꓒꓶꓻ ꓜꓳꓽ ꓡꓯ ꓟꓽ ꓜꓳꓽ ꓡꓯ꓾ ꓙꓽ ꓜꓲꓼ ꓜꓳꓽ ꓡꓯ ꓟꓽ ꓜꓳꓽ ꓡꓯ꓾ ꓟꓽ ꓜꓳꓽ ꓡꓯ ꓥ꓿ ꓪꓴ-ꓢ ꓐꓯ ꓘꓶ ꓗꓪ ꓐꓯ ꓔ ꓟ ꓡꓰ ꓐꓰ ꓟꓽ ꓗꓷ ꓡꓰ ꓫꓵꓽ꓿ ꓪꓴ-ꓢ ꓡꓰ ꓐꓯˍ ꓟ ꓠꓬ ꓪꓴꓸ ꓔꓴˍ ꓟꓲ ꓙꓲ ꓫꓬꓹ ꓟ꓾ ꓙꓵꓻ ꓠꓲꓹ ꓗꓪ ꓐꓰ ꓪꓴꓸ ꓔꓴ ꓠꓬ ꓡꓳꓹ ꓬꓰˍ ꓟꓲ ꓙꓲ ꓫꓬꓹ ꓟ ꓠꓬ ꓙꓵꓻ ꓠꓲꓹ ꓗꓪ ꓐꓰ ꓔꓲ ꓥ ꓓꓴ꓿ ꓕꓱ ꓕꓲ ꓚꓱꓹ ꓟ ꓗꓪ ꓫꓱꓽ ꓠ ꓗꓹ ꓫꓵꓽ꓿ ꓙꓵꓻ ꓠꓲꓹ ꓚꓱꓹ ꓗꓪ ꓫꓱꓽ ꓡꓳꓹ ꓬꓰ ꓝꓲ ꓠ ꓗꓹ ꓫꓵꓽ꓿ ꓙꓲ ꓫꓬꓹ ꓟ ꓚꓱꓹ ꓕꓱ ꓟ ꓔꓯ ꓚ ꓡꓳꓹ ꓬꓰ ꓝꓲ ꓠ ꓗꓹ ꓫꓵꓽ꓿ ꓖꓳ ꓡꓱ ꓥ ꓐ ꓠꓬ ꓮꓽ ꓟˍ ꓟꓲ ꓠꓴ ꓔꓯ ꓣꓴ ꓔꓯꓹ ꓙꓰ ꓟꓽ ꓐ ꓡ꓿ ꓖꓳ ꓡꓱ ꓟꓲ ꓠꓴ ꓕꓱ ꓕꓲ ꓚꓱꓹ ꓗꓪ ꓟꓽ ꓫꓱꓽ ꓐꓷˍ ꓠꓬ ꓣꓴ ꓔꓯꓹ ꓙꓰ ꓐ ꓡ ꓫꓵꓽ꓿ ꓬꓴ-ꓓ ꓔꓯ ꓔꓱꓹ ꓠꓬꓲ ꓥ꓾ ꓬꓴ-ꓓ ꓠꓬ ꓬꓰ-ꓢꓴ ꓐꓰ ꓕꓲ ꓪꓺꓼ ꓢ ꓘꓳꓼ ꓔꓬ ꓖꓴ꓿ ꓬꓰ-ꓢꓴ ꓡꓰ ꓟꓸ ꓔ ꓫꓵꓽ꓾ ꓬꓰ-ꓢꓴ ꓔꓯ ꓛꓳ ꓔ ꓟ ꓡ ꓞꓳ꓾ ꓬꓰ-ꓢꓴ ꓐꓰ ꓙꓻ ꓡꓯꓽ ꓘꓳ ꓗꓷ ꓫꓵꓽ ꓡ ꓞꓳ꓿ ꓖꓳ ꓡꓱ ꓟꓲ ꓡꓳꓹ ꓬꓲ ꓗꓪ ꓛꓲ ꓬꓰ-ꓢꓴ ꓔꓯ ꓛꓳ ꓔꓬ ꓟꓽ ꓛꓳ ꓔꓬ꓿ ꓬꓰ-ꓢꓴ ꓡꓰ ꓬꓲ ꓔꓯ ꓥꓪ ꓔꓯ ꓕꓽ ꓛꓳ ꓡꓯ ꓐꓯ ꓫꓵꓽ ꓟꓽ ꓥ ꓥ꓿ ꓬꓲ ꓚꓲ ꓛꓬ ꓬꓲ ꓒꓴ ꓫꓵ ꓔꓯ ꓟꓬ ꓦꓯꓸ ꓢꓲ ꓠꓬꓲ ꓬꓰ-ꓢꓴ ꓔꓯ ꓪꓴꓽ ꓗꓷꓳ꓿ ꓪꓴꓽ ꓗꓷˍ ꓟꓲ ꓬꓲ ꓟꓽ ꓟꓶ꓿ ꓗꓸ ꓠꓯꓸ ꓕꓯ ꓬꓲ ꓠꓲꓽ ꓟ ꓫꓸ ꓠꓬꓲ ꓒꓴ ꓕꓱ ꓟ ꓖꓶ ꓡꓲꓸ ꓖꓶ ꓗꓷꓳ꓿ ꓡꓲꓸ ꓖꓶ ꓗꓷ ꓗꓸ ꓠꓯꓸ ꓠꓲꓽ ꓟ ꓡꓶꓸ ꓡ꓿ ꓠꓲꓹ ꓟ ꓖꓶ ꓡꓶꓸ ꓟꓽ ꓗꓴꓸ꓾ ꓓꓵꓽ ꓙ ꓒꓳꓹ ꓬꓲꓼ ꓡ ꓟꓽ ꓗꓴꓸ꓿ ꓬꓲ ꓔꓱꓹ ꓬꓲ ꓢꓰꓼ ꓫꓵꓻ ꓫꓵꓽ꓿ ꓬꓲ ꓔꓱꓹ ꓬꓲ ꓢꓰꓼ ꓫꓵꓻ ꓕꓯ ꓬꓲ ꓢꓰꓼ ꓖꓴ ꓗꓪ ꓬꓲ ꓫꓵꓻ ꓖꓴ ꓗꓪ ꓠꓬꓲꓸ ꓠꓬꓲ ꓗꓪ ꓛꓲ ꓑꓶꓸ ꓛꓲ ꓡꓳ ꓖꓴ ꓬꓲ ꓕꓱ ꓡꓱ ꓬꓲ ꓔ ꓥ ꓥ꓿ ꓖꓳ ꓟ ꓡꓰ ꓐꓰ ꓥꓳ ꓐꓯ ꓫꓵꓽ ꓡꓳꓹ ꓬꓲ ꓝꓲ ꓠ ꓗꓹ ꓫꓵꓽ꓿ ꓝꓲ ꓓꓴ ꓐꓴ ꓠꓱꓸ ꓐꓯꓼ ꓢꓴ ꓕꓲ ꓣꓳ ꓡꓰ ꓕꓲ ꓣꓳ ꓠꓬ ꓡꓳꓹ ꓬꓲ ꓗꓪ ꓛꓲ ꓚꓲ ꓛꓬ ꓢꓯꓼ ꓟꓬ ꓬꓰ-ꓢꓴ ꓔꓯ ꓔꓲ ꓖꓶˍ ꓫꓵꓽ꓿ ꓖꓳ ꓬꓴ-ꓓ ꓥꓳ ꓐꓯ ꓠꓬ ꓚꓲ ꓛꓬ ꓢꓯꓼ ꓟꓬ ꓬꓲ ꓧꓶꓸ ꓩꓴ ꓗꓷˍ ꓫꓵꓽ꓿ ꓖꓳ ꓡꓱ ꓠꓬ ꓣꓳ ꓙꓽ ꓜꓲꓼ ꓟꓽ ꓜꓳꓽ ꓕꓯ ꓠꓬ ꓒꓶꓻ ꓟꓽ ꓜꓳꓽˍ ꓟ ꓗꓪ ꓐꓰ ꓒꓶꓻ ꓟꓽ ꓜꓳꓽ ꓠꓬ ꓙꓲ ꓚꓱꓹˍ ꓟꓲ ꓧꓶꓸ ꓙꓰ ꓗꓴˍ ꓥ ꓥ꓿ ꓮ ꓟꓶ ꓕꓲ ꓐꓱ ꓠꓬ ꓟꓸ ꓟꓲ ꓕꓲ ꓕꓲ ꓔꓳꓹ ꓢꓲ ꓠꓬꓲ ꓟꓸ ꓟꓲ ꓒꓶꓻ ꓙꓳ ꓥ꓿ ꓟꓽ ꓧꓪ ꓟꓲ ꓠꓬꓲ ꓧꓪ ꓟꓲ ꓠꓬꓲ ꓟꓽ ꓛꓲ ꓙꓲ ꓟꓽ ꓙꓳ ꓐꓯ ꓕꓯ ꓕꓲ ꓥ ꓢꓲ ꓡꓯꓼ ꓠꓬꓲ ꓔꓳꓹ ꓢꓲ ꓪꓽ ꓘꓴ ꓢꓲ ꓡꓯꓼ ꓠꓬꓲ ꓔꓳꓹ ꓢꓲ ꓟꓸ ꓟꓲ ꓝꓲ ꓧꓪ ꓙꓳ꓿ ꓮ ꓟ ꓟꓸ ꓟꓲ ꓢꓳꓸ ꓫꓵꓽ ꓥ꓿ ꓟꓸ ꓟꓲ ꓢꓳꓸ ꓫꓵꓽ ꓟꓽ ꓥ꓿ ꓢꓳ ꓢꓯꓼ ꓕꓵꓼ ꓠ ꓗꓹ ꓫꓵꓽ꓾ ꓙꓽ ꓖꓶ ꓠ ꓗꓹ ꓫꓵꓽ꓿ ꓮ ꓕꓯ ꓜꓳꓽˍ ꓟ ꓟꓸ ꓟꓲ ꓒꓶꓻ ꓚꓱꓹ ꓣꓱꓽ ꓢꓲ ꓠꓬꓲ ꓜꓳꓽ ꓠ ꓛꓲ ꓒꓶꓻ ꓠ ꓗꓹ ꓫꓵꓽ꓿ ꓒꓶꓻ ꓜꓳꓽ ꓡꓰ ꓕꓯ ꓬꓲ ꓟꓸ ꓟꓲˍ ꓟꓲ ꓙꓽ ꓜꓲꓼ ꓜꓳꓽ ꓡꓰ ꓫꓵꓽ꓿ ꓔꓯ ꓜꓳꓽ ꓡꓰ ꓠꓹ ꓟ ꓟꓲ ꓒꓶꓻ ꓚꓱꓹ ꓒꓶꓻ ꓡꓰ ꓔꓯ ꓛꓳ ꓢꓲ ꓠꓬꓲ ꓒꓶꓻ ꓠ ꓗꓹ ꓥ ꓥ꓿ ꓔꓯ ꓥꓳꓽ ꓐꓯ ꓕꓯ ꓓ-ꓪꓵ ꓡꓰ ꓖꓳ-ꓡꓲ-ꓬ ꓔꓯ ꓢꓰꓼ ꓟꓶ ꓡꓰ ꓕꓯ ꓥ꓿ ꓬꓲꓼ ꓡ ꓔꓬ ꓕꓯ ꓤ ꓟꓶ ꓤ ꓐꓴ ꓟꓴꓽ ꓖꓪ ꓖꓪ ꓙꓳ꓿ ꓓ-ꓪꓵ ꓠꓲ ꓟꓶꓽ ꓟꓶꓽ ꓢꓰꓼ ꓟꓶ ꓡꓰꓳ ꓐꓯ ꓙꓳ ꓥ꓿ ꓢꓳ-ꓡꓳ ꓡꓰ ꓔꓴ ꓔꓴ ꓢꓰꓼ ꓟꓶ ꓡꓰꓳ ꓐꓯ ꓙꓳ꓿ ꓮ ꓟ ꓠꓬ ꓮꓸ ꓫꓵ ꓥꓳꓽ ꓥ ꓡꓰ ꓖꓪ ꓔꓬ ꓟ ꓠꓬ ꓟꓴꓽ ꓖꓪ ꓥꓳꓽ ꓥ ꓫꓵꓽ꓿ ꓟꓴꓽ ꓖꓪ ꓥꓳꓽ ꓥ ꓫꓵꓽ ꓗꓷ ꓡꓰ ꓟꓲ ꓓ-ꓪꓵ ꓠꓬ ꓟꓴꓽ ꓖꓪ ꓢꓷꓸ ꓫꓵꓽ꓿ ꓢꓳ-ꓡꓳ ꓟ ꓟꓴꓽ ꓖꓪ ꓟꓽ ꓢꓷꓸ꓿ ꓟꓴꓽ ꓖꓪ ꓥꓳꓽ ꓥ ꓫꓵꓽ ꓬꓲ ꓟꓽ ꓢꓷꓸ꓿ ꓬꓲ ꓮ ꓡꓲ ꓓꓵꓽ ꓙ ꓐꓯ ꓕꓯ ꓓ-ꓪꓵ ꓔꓯ ꓠꓬ ꓕꓲ ꓟꓶꓽ ꓟꓲ ꓓꓳꓽ ꓖꓶ꓾ ꓥꓪ ꓔꓯ ꓠꓬ ꓕꓲ ꓔꓴ ꓟꓲ ꓓꓳꓽ ꓖꓶ ꓕꓲ ꓐꓯ ꓫꓵꓽ꓿ ꓬꓲ ꓠꓲꓹ ꓟ ꓘꓶꓸ ꓫꓸ ꓖꓳ ꓕꓲ ꓠꓬꓲ ꓗꓪ ꓐꓰ ꓬꓲ ꓠꓬ ꓓ-ꓪꓵ ꓔꓯ ꓢꓰꓼ ꓠꓲꓹ ꓫꓵ꓿ ꓮ ꓡꓲ ꓟꓲ ꓟꓴ ꓬꓲ ꓒꓶꓻ ꓡꓰ ꓔꓯ ꓛꓳ ꓢꓲ ꓐꓯ ꓥꓳ ꓐꓯ ꓠꓬ ꓟꓴꓽ ꓖꓪ ꓥꓳꓽ ꓒꓶꓻ ꓡꓰ ꓔꓯ ꓛꓳ ꓢꓲ ꓐꓯ ꓥꓳ ꓐꓯ ꓠꓬ ꓕꓲ ꓟꓶꓽ ꓕꓲ ꓔꓴ ꓐꓯ ꓠꓬ ꓟꓴꓽ ꓖꓪ ꓥꓳꓽ ꓥ ꓫꓵꓽ꓿ ꓬꓲ ꓒꓵꓽ ꓠꓬ ꓕꓲ ꓡꓲꓹ ꓥ ꓫꓵꓽ꓿ ꓕꓲ ꓣꓳ ꓟ ꓠꓬ ꓕꓲ ꓟꓶꓽ꓾ ꓕꓲ ꓣꓳ ꓟ ꓕꓲ ꓔꓴ ꓐꓯ ꓫꓵꓽ ꓟꓴ ꓥ ꓫꓵꓽ꓿ ꓟꓴꓽ ꓖꓪ ꓚꓱꓹ ꓕꓲ ꓚꓱꓹ ꓟ ꓠꓬ ꓕꓲ ꓟꓶꓽ꓾ ꓕꓲ ꓚꓱꓹ ꓟ ꓠꓬ ꓕꓲ ꓔꓴ꓾ ꓔꓴ ꓔꓴ ꓟꓶꓽ ꓟꓶꓽ ꓕꓲ ꓡꓰ ꓖꓶ ꓐꓯ ꓚꓰꓼ ꓥ ꓥ꓿ ꓕꓲ ꓫꓵꓽ ꓟꓸ ꓟꓲ ꓟ ꓠꓬ ꓕꓲ ꓫꓵꓽ ꓥ ꓫꓵꓽ꓿ ꓪ ꓡꓯ ꓟꓲ ꓟꓽ ꓙꓽ ꓜꓲꓼ ꓕꓯ ꓠꓬ ꓖꓳ ꓟ ꓔꓯ ꓟꓬꓽ ꓠꓬꓲ ꓟꓲ ꓓꓳꓽ ꓖꓶ꓾ ꓥꓪ ꓔꓯ ꓬꓰ ꓟꓲ ꓓꓳꓽ ꓕꓲ ꓟꓲ ꓟꓽ ꓖꓶ ꓕꓲ ꓙꓽ ꓜꓲꓼ ꓡꓰ ꓫꓵꓽ꓿ ꓒꓶꓻ ꓟꓽ ꓜꓳꓽ ꓡꓰ ꓫꓵꓽ꓿ ꓖꓳ ꓟ ꓡꓰ ꓐꓰ ꓗꓹ ꓥ ꓐꓯ ꓫꓵꓽ ꓥ꓿ ꓟꓸ ꓟꓲ ꓟ ꓒꓶꓻ ꓟꓽ ꓜꓳꓽ ꓕꓯ ꓙꓽ ꓜꓲꓼ ꓟꓽ ꓜꓳꓽ ꓡꓰ ꓫꓵꓽ꓿ ꓮ ꓕꓽ ꓠꓬꓲꓸ ꓠꓬꓲ ꓗꓪ ꓛꓲ ꓟꓸ ꓒ ꓐꓴ ꓕꓱ ꓡꓱ ꓔꓲ ꓒꓶꓻ ꓕꓯ ꓥꓳ ꓥ꓿ ꓢꓳ-ꓡꓳ ꓔꓯ ꓠꓬ ꓕꓲ ꓔꓴ ꓡꓰ ꓐꓯ꓾ ꓓ-ꓪꓵ ꓔꓯ ꓠꓬ ꓕꓲ ꓟꓶꓽ ꓕꓱ ꓡꓱ ꓐꓯ ꓥ꓿ ꓕꓱ ꓡꓱ ꓐꓯ ꓫꓵꓽ꓿ ꓪ ꓕꓳ ꓶ ꓐꓳ ꓡꓰ ꓟꓴꓽ ꓖꓪ ꓡꓰ ꓟꓽ ꓥ ꓐꓯ ꓥꓳ ꓐꓯ ꓠꓬ ꓖꓳ ꓡꓱ ꓐꓯ ꓠ ꓗꓹ ꓥꓳ ꓡꓯ꓿ ꓖꓳ ꓡꓱ ꓟꓲ ꓖꓳ ꓟ ꓠꓬ ꓟꓴꓽ ꓖꓪ ꓖꓪ ꓔꓬ ꓫꓵꓽ ꓥ ꓫꓵꓽ꓿ ꓤ ꓟꓶ ꓤ ꓐꓴ ꓠꓬ ꓟꓴꓽ ꓖꓪ ꓖꓪ ꓢꓲ ꓫꓱꓸ ꓖꓶ ꓔꓬ ꓫꓵꓽ꓿ ꓖꓳ ꓡꓱ ꓟꓴꓽ ꓖꓪ ꓥꓪ ꓚꓳ ꓒꓶꓻ ꓥꓳ ꓐꓯ ꓠꓬ ꓓ-ꓪꓵ ꓐꓰ ꓢꓳ-ꓡꓳ ꓔꓯ ꓕꓲ ꓡꓲꓹ ꓟꓲ ꓓꓳꓽ ꓖꓶ ꓠꓬꓹ ꓫꓵꓽ꓿ ꓬꓲ ꓔꓴ ꓬꓲ ꓟꓶꓽ ꓢꓰꓼ ꓗꓷ ꓐꓯˍ ꓟ ꓟꓴꓽ ꓖꓪ ꓖꓪ ꓠꓬꓹ ꓫꓵꓽ ꓥ ꓫꓵꓽ꓿ ꓪ ꓡꓯ ꓟꓲ ꓟꓴꓽ ꓖꓪ ꓥꓳꓽ ꓟꓽ ꓢꓷꓸ ꓢꓴ ꓐꓱ ꓶ ꓠꓬ ꓥꓪ ꓔꓯ ꓠꓬ ꓟꓲ ꓓꓳꓽ ꓕꓲ ꓟꓬ ꓟꓽ ꓖꓶ꓿ ꓖꓳ ꓟ ꓔꓯ ꓟꓬꓽ ꓠꓬꓲ ꓖꓶ ꓥ ꓕꓲ ꓐꓯ ꓠꓲꓹ ꓟ ꓦꓶ ꓔꓬ ꓫꓵꓽ꓿ ꓮ ꓔꓯ ꓠꓽ ꓢꓲ ꓡꓯ ꓥ꓿